ꓮꓽ ꓙꓵ ꓢꓴ ꓧꓪ ꓧꓪ꓿ ꓬꓲ ꓧꓪ ꓧꓪ ꓢꓯꓸ ꓔꓬ ꓟ ꓟ ꓠꓬ ꓪꓴ-ꓢ ꓬꓲ ꓪꓵꓽ ꓛꓲ ꓥꓳ꓿ 2024 ꓘꓳꓼ ꓗꓳ ꓙꓰ ꓢꓲ ꓠꓬꓲ 2025 ꓘꓳꓼ ꓗꓪ ꓣꓳ ꓔꓱ ꓢꓯꓸ ꓧꓪ ꓧꓪ ꓢꓯꓸ ꓔꓬ ꓟ ꓟ ꓠꓬ ꓪꓴ-ꓢ ꓡꓰ ꓣꓳ ꓔꓯ ꓧꓳꓽ ꓚꓳ ꓙ ꓟ ꓑꓶꓸ ꓓꓴ ꓥ ꓡꓳ꓿ ꓠꓬꓲꓸ ꓠꓬꓲ ꓪꓴ-ꓢ ꓐꓯ ꓘꓶꓽ ꓗꓪ ꓐꓰ ꓙꓻ ꓡꓯꓽ ꓘꓳ ꓠꓲꓹ ꓫꓵ ꓟ ꓠꓬ ꓬꓲꓻ ꓓꓳ ꓡꓰꓳ ꓐꓯˍ ꓟ ꓕꓱ ꓕꓲ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ꓿ ꓪꓽ ꓘꓴ ꓡꓯ ꓥ꓿ ꓥꓳ ꓡꓳ ꓗꓪ ꓔꓬ ꓢꓴ ꓥꓪ ꓠꓴ ꓔꓯ ꓠꓲꓹ ꓠꓵ ꓢꓴ ꓥꓪ ꓠꓴ ꓐꓹ ꓐ ꓠꓴ ꓔꓯ ꓫꓸ ꓟꓳ꓿ ꓠꓬꓲꓸ ꓠꓬꓲ ꓕꓱ ꓕꓲ ꓙꓲ ꓗꓪ ꓠꓴ ꓤ ꓠꓴ ꓠꓱ ꓐꓴ ꓐꓰ ꓕꓲ ꓪꓺꓼ ꓠꓴ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓡꓳ꓿ ꓢꓲ ꓒꓽ ꓬꓰ-ꓢꓴ ꓙꓲ-ꓢꓴ ꓡꓰ ꓡꓯꓼ ꓐꓳ ꓔꓶꓸ ꓓꓴ ꓕꓯꓽ ꓢꓲ ꓗꓪ ꓬꓲꓻ ꓓꓳ ꓡꓰꓳ ꓐꓯˍ ꓟ ꓐꓯ ꓘꓶꓽ ꓕꓱ ꓕꓲ ꓘꓶꓽ ꓗꓪ ꓐꓰ ꓥꓪ ꓠꓴ ꓢꓳ ꓙꓻ ꓡꓯꓽ ꓘꓳ ꓠꓲꓹ ꓫꓵˍ ꓡꓳ꓿ ꓠꓴ ꓥꓪ ꓠꓴ ꓐꓰ ꓕꓲ ꓪꓺꓼ ꓔꓬ ꓢꓲ ꓠꓬꓲ ꓠꓲꓹ ꓟ ꓗꓹ ꓘꓶꓽ ꓒꓴ ꓖꓶ ꓡꓯ꓾ ꓙꓽ ꓜꓲꓼ ꓠꓲꓹ ꓙꓽ ꓗꓳꓸ ꓠꓲꓹ ꓡꓴꓽ ꓖꓶ ꓡꓯ꓿ ꓠ ꓠꓹ ꓟꓶˍ ꓟ ꓡꓰ ꓐꓰ ꓠ ꓡꓳꓹ ꓒꓵꓽ ꓛꓳ ꓢꓴ ꓒꓬꓱꓼ ꓡ ꓠꓹ ꓟ ꓠꓴ ꓡꓰ ꓬꓲꓼ ꓙ ꓡꓯ꓿ ꓬꓰ-ꓢꓴ ꓟꓲ ꓗꓪ ꓐꓰ ꓓꓰꓽˍ ꓥꓳ꓿ ꓕꓲ ꓒꓬꓽ ꓝꓲ ꓢꓲ ꓒꓽ ꓬꓰ-ꓢꓴ ꓙꓲ-ꓢꓴ ꓔꓯ ꓠꓬ ꓪꓴ-ꓢ ꓡꓰ ꓟꓬꓱꓽ ꓐꓬꓱꓼ ꓘꓶ ꓪꓴ-ꓢ ꓡꓰ ꓔꓶ ꓙꓱꓽ ꓔꓶ ꓔ ꓟ ꓟꓬꓱꓽ ꓬꓰ ꓠꓹ ꓟ ꓟꓲ ꓠꓯ ꓗꓪ ꓝꓲ ꓩꓴ ꓡ ꓟ ꓥ ꓡꓳ꓿ ꓢꓲ ꓒꓽ ꓬꓲ ꓔꓬ ꓖꓴ ꓠꓬ ꓟꓴꓽ ꓗꓪ ꓕꓯꓽ ꓢꓲ ꓗꓪ ꓥ ꓡꓳ꓿ ꓐꓬꓱꓼ ꓡꓱˍ ꓟ ꓟꓲ ꓓꓳꓽ ꓮꓽ ꓙꓵ ꓡꓱꓸꓼ ꓡꓳ ꓔ ꓬꓲ ꓢꓲ ꓠꓬꓲ ꓟꓲ ꓠꓯ ꓗꓪ ꓞꓳ ꓤ ꓬꓲ ꓒꓬꓱꓽ ꓣꓴ ꓢꓲ ꓠꓬꓲ ꓚꓳ ꓑꓸ ꓒꓬꓱꓽ ꓶꓻ ꓡꓰ ꓢꓲ ꓠꓬꓲ ꓡꓯꓼ ꓐꓳ ꓔꓶꓸ ꓓꓴ ꓗꓪ ꓫꓬꓹ ꓗꓪ ꓛꓲ ꓠ ꓡꓳꓹ ꓒꓵꓽ ꓛꓳ ꓗꓷꓳ ꓐꓰ ꓪꓴ-ꓢ ꓐꓯ ꓘꓶꓽ ꓗꓪ ꓐꓯ ꓔ ꓡꓳ꓿ ꓟ-ꓕꓲ 20 ꓕꓱ 28 ꓝꓲꓸ ꓗꓪ ꓬꓰ-ꓢꓴ ꓟꓲ ꓠꓯ ꓗꓪ ꓡꓻˍ ꓟ ꓬꓲ ꓔꓶ ꓙꓱꓽ ꓔꓯ ꓟꓳꓸ ꓬꓰ-ꓢꓴ ꓬꓲ ꓚꓲ ꓛꓬ ꓡꓰ ꓫꓬꓼ ꓫꓬꓼ ꓐꓯ ꓔ ꓡꓳ꓿ ꓮ ꓡꓲ ꓐꓯ ꓔ ꓥ ꓐꓯ ꓕꓯ ꓢꓲ ꓒꓽ ꓬꓰ-ꓢꓴ ꓙꓲ-ꓢꓴ ꓟꓲ ꓠꓯ ꓗꓪ ꓡꓻˍ ꓟ ꓠꓬ ꓢꓴ ꓡꓰ ꓬꓲ ꓔꓯ ꓣꓱꓽ ꓙ ꓡ ꓠꓹ ꓟ ꓟꓽ ꓥ ꓓꓴ꓿ ꓬꓲ ꓚꓲ ꓛꓬ ꓢꓯꓼ ꓟꓬ ꓖꓶ ꓢꓲ ꓠꓬꓲ ꓫꓴꓹ ꓣꓴ ꓠꓹ ꓟ ꓡꓻˍ ꓟ ꓥ ꓡꓳ꓿ ꓕꓱ ꓡꓱ ꓐꓯ ꓔ꓿ ꓠꓬꓲꓸ ꓠꓬꓲ ꓣꓳ ꓕꓱ ꓗꓪ ꓠꓬꓲꓸ ꓠꓸ ꓔꓬ ꓢꓴ ꓣꓳ ꓕꓲ ꓣꓳ ꓡꓰ ꓔꓱꓹ ꓔꓯ ꓟꓲ ꓪꓴ-ꓢ ꓡꓰ ꓘꓴꓻ ꓔ ꓟ ꓡꓰ ꓟꓽ ꓞꓲ ꓪꓴ-ꓢ ꓡꓰ ꓝꓲ ꓔ ꓟ ꓡ ꓞꓳ ꓥ ꓡꓳ꓿ ꓢꓲ ꓒꓽ ꓬꓰ-ꓢꓴ ꓙꓲ-ꓢꓴ ꓠꓬ ꓠ ꓡꓳꓹ ꓒꓵꓽ ꓛꓳˍ ꓟ ꓗꓪ ꓐꓰ ꓪꓴ-ꓢ ꓡꓰ ꓡꓯꓼ ꓙꓱ ꓔ ꓟ ꓟꓬꓱꓽ ꓐꓬꓱꓼ ꓘꓶꓽ ꓬꓲꓻ ꓐꓲ ꓡꓰˍ ꓡꓳ꓿ ꓠꓬꓲꓸ ꓠꓬꓲ ꓣꓳ ꓐꓴˍ ꓟꓲ ꓢꓲ ꓒꓽ ꓡꓰ ꓣꓳ ꓔꓯ ꓡꓯꓼ ꓙꓱ ꓔ ꓟ ꓟꓬꓱꓽ ꓐꓬꓱꓼ ꓘꓶꓽ ꓬꓲꓻ ꓐꓲ ꓡꓰ ꓠꓹ ꓟ ꓠꓸ ꓡꓳꓹ ꓒꓵꓽ ꓛꓳ ꓢꓴ ꓬꓲ ꓠ ꓗꓹ ꓡꓳ꓿ ꓢꓲ ꓒꓽ ꓬꓰ-ꓢꓴ ꓟꓽ ꓡ ꓐꓷˍ ꓠꓬ ꓡꓯꓼ ꓐꓳ ꓔꓶꓸ ꓓꓴ ꓗꓪ ꓫꓴꓹ ꓬꓰ ꓟ ꓟꓬꓱꓽ ꓟꓽ ꓬꓰ ꓗꓷ ꓐꓷˍ ꓠꓬ ꓣꓳ ꓕꓲ ꓣꓳ ꓡꓰ ꓕꓲ ꓣꓳ ꓠꓬ ꓝꓴꓲ ꓠꓯꓸꓼ ꓗꓪ ꓔꓬ ꓢꓴ ꓥ ꓡꓳ꓿ ꓝꓴꓲ ꓐꓯˍ ꓟ ꓕꓱ ꓟ ꓬꓲ ꓔꓶ ꓙꓱꓼ ꓬꓲ ꓟꓸ ꓟꓲ ꓠꓬꓲꓽ ꓫꓵꓽ ꓕꓱ ꓡꓱ ꓙꓳ ꓥ ꓥ꓿ ꓘꓶꓽ ꓫꓵꓽ ꓡꓱ ꓗꓪ ꓡꓳꓸ ꓠꓬꓲ ꓥꓳ ꓐꓯ ꓠꓬ ꓪꓴ-ꓢ ꓕꓵꓼ ꓪ ꓔꓯ ꓛꓬꓻ ꓡꓰꓳ꓿ ꓕꓱ ꓡꓱ ꓐꓯˍ ꓟ ꓠꓬ ꓝꓴꓲ꓿ ꓪꓴ-ꓢ ꓡꓰ ꓬꓰ ꓐꓯˍ ꓟ ꓟꓽ ꓬꓰ꓾ ꓕꓽ ꓬꓰ ꓐꓯˍ ꓟ ꓬꓰ꓾ ꓕꓽ ꓜꓽ ꓐꓯˍ ꓟ ꓜꓽ꓿ ꓕꓯ ꓪꓴ-ꓢ ꓡꓰ ꓕꓽ ꓬꓰ ꓐꓯˍ ꓟ ꓬꓰˍ ꓟ ꓪꓴ-ꓢ ꓕꓵꓼ ꓪ ꓕꓱ ꓟ ꓔꓯ ꓟꓽ ꓠ ꓡꓳˍ ꓟ ꓠꓬ ꓝꓴꓲ꓿ ꓕꓱ ꓡꓱ ꓐꓯ ꓫꓵꓽ ꓥ ꓥ꓿ ꓗꓪ ꓡꓯ ꓟꓲ ꓘꓶꓽ ꓫꓵꓽ ꓫꓵꓽ ꓗꓪ ꓡꓳꓸ ꓠꓬꓲ ꓕꓯ ꓝꓴꓲ ꓐꓯˍ ꓟ ꓕꓱ ꓟ ꓠꓬ ꓔꓶ ꓙꓱꓼ ꓔꓯ ꓟꓽ ꓬꓯꓼ ꓡꓰ ꓕꓱ ꓡꓱ ꓐꓯ ꓫꓵꓽ ꓥ꓿ ꓔꓶ ꓙꓱꓼ ꓔꓯ ꓧꓶꓸ ꓙꓳ ꓕꓱ ꓡꓱ ꓐꓯˍ ꓥ꓿ ꓖꓳ ꓕꓲ ꓠꓬꓲ ꓓꓴ ꓗꓪ ꓐꓱ-ꓕ-ꓠꓲ ꓗꓪ ꓪꓽ ꓛꓬꓹ ꓐꓶ ꓔꓯ ꓡꓯꓽ ꓘꓳ ꓔꓬ ꓥ ꓥ꓿ ꓛꓬꓹ ꓐꓶ ꓔꓯ ꓡꓯꓽ ꓘꓳ ꓟ ꓗꓪ ꓧꓶꓸ ꓙꓰ ꓐꓷˍ ꓠꓬ ꓡꓯꓼ ꓫꓴ ꓟꓽ ꓟꓶ꓿ ꓔꓶ ꓙꓱꓼ ꓔꓯˍ ꓟꓲ ꓟꓽ ꓬꓯꓼ꓿ ꓠꓴ ꓟꓵꓽ ꓗꓪ ꓡꓲ ꓢꓴ ꓟ ꓐꓴ ꓡꓲ ꓢꓴ ꓐꓴ ꓞꓲꓽ ꓖꓪꓽ ꓔ ꓪꓴꓸ ꓡꓶꓹ ꓡꓶꓹ ꓔ ꓕꓲ ꓣꓳ ꓓꓵ ꓗꓪ ꓠꓬ ꓮ ꓩꓴ ꓲ ꓗꓷ ꓔ ꓥ꓿ ꓡꓱ ꓢꓲ ꓠꓬꓲ ꓕꓱ ꓡꓱ ꓦꓰꓼ ꓔꓬ ꓪ ꓥ꓿ ꓡꓲ ꓢꓴ ꓒꓽ ꓐꓴ ꓥꓪ ꓐꓯ ꓠꓬ ꓛꓬꓻ ꓗꓪ ꓙꓳ ꓐꓷˍ ꓥꓳ꓿ ꓧꓶꓸ ꓙꓰ ꓐꓷˍ ꓠꓬ ꓪꓴꓸ ꓓꓵ ꓗꓪ ꓬꓰˍ ꓥꓳ꓿ ꓡꓽ ꓞꓳ ꓔꓯ ꓬꓰˍ ꓥꓳ꓿ ꓖꓳ ꓡꓱ ꓟꓲ ꓟꓽ ꓧꓶꓸ ꓙꓰ ꓬꓲ ꓔꓶ ꓙꓱꓽ ꓔꓯ ꓬꓰˍ ꓥꓳ ꓐꓯ ꓠꓬ ꓮ ꓧꓹ ꓩꓴ ꓔꓯ ꓬꓰˍ ꓫꓵꓽ꓿ ꓠꓬꓲꓸ ꓠꓬꓲ ꓣꓳ ꓕꓲ ꓣꓳ ꓡꓰ ꓕꓲ ꓣꓳ ꓔꓯ ꓢꓲ ꓒꓽ ꓡꓰ ꓚꓰꓼ ꓔ ꓟ ꓬꓲ ꓔꓶ ꓙꓱꓽ꓾ ꓟꓲ ꓠꓯ ꓕꓱ ꓟ ꓗꓪ ꓦꓵꓻ ꓡ ꓟ ꓬꓲ ꓔꓶ ꓙꓱꓽ ꓙꓳˍ ꓡꓳ꓿ ꓬꓲ ꓔꓶ ꓙꓱꓽ ꓖꓳ ꓟ ꓗꓪ ꓐꓰ ꓧꓶꓸ ꓙꓰ ꓐꓷˍ ꓠꓬ ꓝꓴꓲ ꓠꓯꓸꓼ ꓗꓪ ꓓꓵꓽ ꓡꓰ ꓟ ꓡ ꓞꓳ ꓥ ꓡꓳ꓿ ꓖꓳ ꓡꓱ ꓠꓬꓲ ꓝꓴꓲ ꓠꓯꓸꓼ ꓗꓪ ꓓꓵꓽ ꓡꓰ ꓟ ꓡ ꓞꓳ ꓔꓯ ꓫꓴꓹ ꓠꓹ ꓟ ꓔꓱꓹˍ ꓟ ꓚꓱꓹ ꓖꓴ ꓟꓳꓸ ꓖꓶ ꓠꓹ ꓟ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓗꓷꓳ꓿ 1 ꓬꓳ-ꓦ ꓔꓳ 2 ꓕꓱ 2 ꓝꓲꓸ ꓗꓪ ꓐꓯˍ ꓟ ꓠꓬ ꓢꓲ ꓒꓽ ꓬꓰ-ꓢꓴ ꓙꓲ-ꓢꓴ ꓠꓬ ꓦꓶꓻ ꓠꓽ ꓡꓰˍ ꓟ ꓔꓲ ꓓꓴ ꓥ ꓡꓳ꓿ ꓦꓶꓻ ꓥ ꓐꓯ ꓕꓯ ꓮꓸ ꓫꓵ ꓔꓯ ꓐꓯˍ ꓮꓽ ꓟ ꓦꓶꓻ ꓔꓬ ꓔꓶ ꓙꓱꓽ ꓔꓯ ꓟꓽ ꓬꓯꓼ ꓡꓰ ꓕꓯ ꓪꓴ-ꓢ ꓦꓶꓻˍ ꓡꓳ꓿ ꓪꓴ-ꓢ ꓦꓶꓻˍ ꓐꓯˍ ꓟ ꓠꓬ ꓪꓴ-ꓢ ꓦꓶꓻ ꓠꓲꓹ꓾ ꓪꓴ-ꓢ ꓦꓶꓻˍ ꓟ ꓠꓬ ꓡꓽ ꓞꓳ ꓦꓶꓻˍ ꓟ ꓔꓯ ꓟꓽ ꓫꓱꓸ꓿ ꓪꓴ-ꓢ ꓦꓶꓻˍ ꓟ ꓠꓬ ꓝꓴꓲ ꓔꓯ ꓕꓲ ꓙꓰ ꓟꓽ ꓓ꓾ ꓝꓴꓲ ꓙꓳ ꓢ ꓟꓲ ꓔꓯ ꓕꓲ ꓡ ꓟꓽ ꓓ꓿ ꓝꓴꓲ ꓕꓲ ꓟ ꓐꓰ ꓪꓴ-ꓢ ꓕꓲ ꓡꓰ ꓟꓽ ꓓ ꓟ ꓑꓶꓸ ꓓꓴ ꓝꓴꓲ ꓔꓯ ꓪꓴ-ꓢ ꓠꓲꓹ ꓒꓳꓹ꓾ ꓝꓴꓲ ꓔꓯ ꓪꓴ-ꓢ ꓟꓳꓻ ꓠꓲꓹ ꓟꓽ ꓫꓵ꓿ ꓮ ꓕꓲ ꓟ ꓠꓬ ꓪꓴ-ꓢ ꓦꓶꓽ ꓥ ꓐꓯ ꓫꓵ꓿ ꓮ ꓡꓲ ꓦꓶꓽ ꓥ ꓐꓯ ꓕꓯ ꓚꓰ ꓥꓳꓽ ꓗꓪ ꓠꓬ ꓦꓶꓽ ꓥ ꓐꓯ ꓟ ꓕꓱ ꓕꓲ ꓘꓶꓽ ꓠꓬ ꓠ ꓘꓴ ꓕꓲ ꓟ ꓫꓵꓽ ꓫꓵꓽ ꓗꓹ ꓥ ꓓꓴ꓿ ꓞꓳ ꓤ ꓟ ꓗꓶꓸ ꓦꓶ ꓡ ꓕꓯ ꓠ ꓘꓴ ꓫꓵꓽ ꓡ ꓫꓵꓽ ꓥ ꓥ꓿ ꓮ ꓕꓯ ꓠ ꓘꓴ ꓫꓵꓽ ꓫꓵꓽ ꓗꓹ ꓐꓯ ꓕꓯ ꓪꓴ-ꓢ ꓠꓬ ꓝꓴꓲ ꓔꓯ ꓟꓳꓻ ꓔ ꓑꓳꓸ ꓠ ꓘꓴ ꓫꓵꓽ ꓫꓵꓽ ꓕꓱ ꓡꓱ ꓗꓹ ꓓꓴ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓦꓶꓽ ꓟ ꓔꓯ ꓠꓽ ꓡꓰ ꓝꓲ ꓠꓹ ꓟ ꓟꓲ ꓠꓯ ꓗꓪ ꓡꓽ ꓗꓷꓳ꓾ ꓡꓯꓼ ꓐꓳ ꓔꓶꓸ ꓓꓴ ꓗꓪ ꓕꓯꓼ ꓔꓶꓸ ꓗꓷꓳ꓾ ꓣꓳ ꓐꓱ ꓶ ꓢꓯꓼ ꓟꓬ ꓖꓶ ꓗꓷꓳ꓾ ꓫꓴꓹ ꓣꓴ ꓟ ꓟꓬꓱꓽ ꓬꓰ ꓗꓷꓳ꓿ ꓢꓲ ꓒꓽ ꓡꓰ ꓕꓱ ꓡꓱ ꓬꓰ ꓟ ꓠꓬ ꓣꓳ ꓐꓱ ꓶ ꓡꓰ ꓟꓽ ꓥ ꓓꓴ꓿ ꓫꓴꓹ ꓣꓴ ꓢꓴ ꓐꓴ ꓮ ꓟꓶ ꓔꓴ ꓗꓪ ꓣꓳ ꓠꓬꓲꓸ ꓠꓸ ꓔꓬ ꓢꓴ ꓐꓱ ꓶ ꓡꓰ ꓟꓽ ꓥ꓿ ꓢꓲ ꓒꓽ ꓔꓯ ꓟꓽ ꓢꓷꓸ ꓟ ꓡ ꓞꓳ꓾ ꓪꓴ-ꓢ ꓦꓶꓻ ꓠꓲꓹ ꓠꓯꓸꓼ ꓗꓪ ꓔꓬ ꓟ ꓡ ꓞꓳ ꓐꓱ ꓶ ꓟꓲ ꓥ ꓡꓳ ꓓꓴ꓿ ꓖꓳ ꓡꓱ ꓠꓬꓲ ꓠꓬꓲꓸ ꓠꓬꓲ ꓣꓳ ꓔꓯ ꓢꓲ ꓒꓽ ꓡꓰ ꓘꓴꓻ ꓔ ꓟ ꓡꓰ ꓐꓰ ꓠꓯ ꓞꓲ ꓟ ꓗꓪ ꓔꓬ ꓟ ꓦꓶꓻ ꓠꓲꓹ ꓠꓯꓸꓼ ꓗꓪ ꓔꓬ ꓟ ꓡ ꓞꓳ ꓔꓯ ꓟꓲ ꓘꓴꓻ ꓔ ꓟ ꓡ ꓞꓳ ꓒꓬꓱꓼ ꓡ ꓠꓹ ꓟ ꓐꓱ ꓶ ꓣꓳ ꓔꓯ ꓟꓲꓽ ꓐꓬꓱꓽ ꓘꓶꓽ ꓖꓶ ꓔ ꓡꓳ꓿ ꓠꓬꓲ ꓟꓳꓻ ꓓꓳ ꓣꓳ ꓖꓶ ꓠꓹ ꓟ꓾ ꓶꓼ ꓓꓳ ꓫꓱꓹ ꓓꓳ ꓟꓬꓱꓽ ꓬꓰ ꓠꓹ ꓟ ꓟꓲꓽ ꓐꓬꓱꓽ ꓘꓶꓽ ꓣꓳ ꓕꓲ ꓣꓳ ꓡꓰ ꓕꓲ ꓣꓳ ꓔꓯ ꓖꓶ ꓔ ꓡꓳ꓿ ꓟꓬꓱꓽ ꓕꓱ ꓟ ꓔꓯ ꓣꓳ ꓬꓰ ꓓꓳ ꓡꓰ ꓝꓲ ꓠ ꓗꓹ꓿ ꓟꓬꓱꓽ ꓕꓱ ꓟ ꓣꓳ ꓬꓰ ꓓꓳ ꓡꓰ ꓐꓷ ꓠꓬ ꓟꓴꓽ ꓗꓪ ꓕꓯꓽ ꓢꓲ ꓗꓪ ꓢꓲ ꓒꓽ ꓡꓰ ꓣꓳ ꓔꓯ ꓕꓲ ꓞꓲꓼ ꓕꓲ ꓑ ꓟ ꓬꓲ ꓔꓶꓸ ꓗꓪ ꓘꓴꓻ ꓣꓴ ꓡ ꓕꓯ ꓦ ꓡꓱ ꓐꓳˍ ꓟ ꓛꓳ ꓑꓸꓳ ꓢꓲ ꓒꓽ ꓗꓹ ꓛꓲ ꓖꓴ ꓗꓪ ꓓꓵꓽ ꓡꓯ ꓕꓱ ꓡꓱ ꓐꓯˍ ꓥꓳ꓿ ꓪ ꓕꓯ ꓠꓬ ꓓꓳ ꓡꓰꓳ꓿ ꓣꓳ ꓔꓯ ꓡꓯꓼ ꓙꓱ ꓔ ꓟ ꓟꓲꓽ ꓐꓬꓱꓽ ꓘꓶꓽ ꓓꓳ ꓡꓰꓳ꓿ ꓖꓳ ꓡꓱ ꓠꓬꓲ ꓠꓬꓲꓸ ꓠꓬꓲ ꓣꓳ ꓕꓲ ꓣꓳ ꓡꓰ ꓕꓲ ꓣꓳ ꓠꓬ ꓢꓲ ꓒꓽ ꓣꓳ ꓐꓱ ꓶ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓠꓬ ꓣꓳ ꓝꓴꓲ ꓑꓶꓸ ꓓꓴ ꓥꓳ ꓐꓯˍ ꓟ ꓔꓯ ꓣꓳ ꓢꓷꓸ ꓠ ꓗꓹ꓿ ꓕꓯꓼ ꓔꓶꓸ ꓗꓷ ꓟ ꓢꓲ ꓒꓽ ꓗꓸ ꓠꓯꓸ ꓛꓳ ꓢꓲ ꓟꓽ ꓥ ꓐꓷˍ ꓠꓬ ꓧꓶꓸ ꓙꓰ ꓔꓬ ꓟ ꓥꓳꓽ ꓙꓰ ꓔꓬ ꓟ ꓕꓵꓼ ꓪ ꓠꓯꓸꓼ ꓗꓪ ꓟꓽ ꓫꓱꓽ ꓔꓬ ꓟ ꓡ ꓞꓳ ꓥ ꓡꓳ ꓐꓯˍ ꓟ ꓔꓯˍ ꓟꓲ ꓢꓷꓸ ꓠ ꓗꓹ ꓡꓳ꓿ ꓢꓲ ꓒꓽ ꓬꓰ-ꓢꓴ ꓙꓲ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸˍ ꓕꓯ ꓟꓽ ꓕꓯꓼ ꓔꓶꓸ ꓧꓶꓸ ꓕꓯ ꓗꓪ ꓬꓰ-ꓢꓴ ꓔꓯ ꓝꓴꓲ ꓐꓯ ꓞꓷꓹ ꓢꓴ ꓒꓲ-ꓡ ꓖꓳ ꓕꓲ ꓪꓽ ꓟ ꓠꓬ ꓕꓲ ꓘꓳꓼ ꓗꓪ ꓐꓱ ꓓꓴꓽ ꓗꓪ ꓐꓱ ꓔ ꓢꓴ ꓕꓲ ꓣꓳ ꓕꓱ ꓡꓱ ꓩꓴ ꓖꓶ ꓠ ꓗꓹ꓿ ꓦꓲ ꓘꓳ ꓑꓮꓲ ꓛꓲ ꓡ ꓕꓯ ꓕꓲ ꓣꓳ ꓩꓴ ꓖꓶ ꓠ ꓗꓹ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓔꓯ ꓡꓯꓼ ꓐꓳ ꓔꓶꓸ ꓓꓴ ꓗꓪ ꓕꓯ ꓠꓹ ꓟ ꓟꓽ ꓐꓯ ꓞꓷꓹ ꓕꓯ ꓞꓳ ꓪꓴꓽ ꓞꓳ ꓔꓲ ꓐꓴ ꓬꓰ-ꓢꓴ ꓔꓯ ꓟꓬ ꓔꓳꓹˍ ꓥ꓿ ꓟꓴꓽ ꓗꓪ ꓗꓪ ꓟ ꓶꓼ ꓓꓳ ꓫꓱꓹ ꓓꓳ ꓚ ꓖꓶ ꓡ ꓟ ꓶꓼ ꓥꓳꓽ ꓫꓱꓹ ꓥꓳꓽ ꓢꓲ ꓒꓽ ꓡꓰ ꓟꓴꓽ ꓗꓪ ꓗꓪ ꓐꓰ ꓡꓯꓼ ꓙꓱ ꓩꓴ ꓡ ꓟ ꓐꓯ ꓘꓶꓽ꓾ ꓟꓴꓽ ꓗꓪ ꓗꓴꓷꓼ ꓐꓯ ꓘꓶꓽ ꓕꓱ ꓡꓱ ꓚ ꓟꓸ ꓖꓶˍ ꓕꓯ ꓬꓰ-ꓢꓴ ꓗꓸ ꓠꓯꓸ ꓛꓳ ꓢꓴ ꓮꓽ ꓟꓬꓹ ꓙꓳˍ ꓡꓳ꓿ ꓒ-ꓡꓲ-ꓢꓷ ꓐꓴ꓾ ꓢ-ꓓꓴ-ꓗꓷ ꓐꓴ꓾ ꓙꓵꓽ ꓗ ꓟꓸ ꓒ ꓐꓴ ꓠꓬ ꓖꓳ ꓟ ꓔꓯ ꓟꓬ ꓔꓳꓹˍ꓾ ꓟꓬ ꓔꓳꓹˍ ꓠꓬꓲ ꓬꓰ-ꓢꓴ ꓔꓯ ꓕꓯꓼ ꓔꓶꓸ ꓗꓷ ꓑ ꓫꓬꓼ ꓐꓴ ꓔꓯ ꓖꓳ ꓡꓱ ꓘꓴ ꓝꓲˍ ꓡꓳ꓿ ꓒꓲ-ꓡ ꓐꓯˍ ꓟ ꓠꓬ ꓥꓪ ꓠꓬ ꓓꓰ ꓖꓴ ꓧꓳ ꓟꓽ ꓟꓶ ꓓꓴ꓿ ꓢꓲ ꓒꓽ ꓬꓰ-ꓢꓴ ꓙꓲ-ꓢꓴ ꓔꓯ ꓕꓯꓼ ꓔꓶꓸ ꓠ ꓗꓹ ꓟ ꓓꓰ ꓖꓴ ꓟꓽ ꓙꓳ꓿ ꓕꓯꓼ ꓔꓶꓸˍ ꓟ ꓕꓱ ꓟ ꓠꓬ ꓟꓽ ꓙꓲ ꓟ ꓟꓬꓱꓽ ꓬꓰ ꓢꓴ ꓗꓴꓷꓼ ꓔꓯ ꓒꓳꓹ ꓔꓳꓹ ꓢꓴ ꓕꓱ ꓡꓱ ꓫꓵꓽ ꓔꓯ ꓢꓲ ꓠꓬꓲ ꓕꓯꓼ ꓔꓶꓸˍ ꓥ꓿ ꓖꓳ ꓡꓱ ꓠꓬꓲ ꓒꓲ-ꓡ ꓐꓯˍ ꓟ ꓠꓬ ꓕꓯꓼ ꓔꓶꓸ ꓠꓽ ꓟ ꓝꓴꓲ ꓧꓪ ꓟꓽ ꓟꓶ ꓓꓴ꓿ ꓝꓮꓲ ꓠꓬ ꓒꓲ-ꓡ ꓦꓲ ꓢꓲ ꓟ ꓥ ꓟꓲ ꓬꓲꓼ ꓟꓬ ꓕꓲ ꓟ ꓘꓳ ꓗꓷꓳ꓿ ꓬꓲ ꓟꓬ ꓘꓳˍ ꓟ ꓗꓪ ꓠꓬ ꓥꓪ ꓠꓬ ꓕꓲ ꓦꓬꓼ ꓡꓱꓸꓼ ꓫꓸ ꓙꓵ ꓗꓷꓳ꓿ ꓕꓱ ꓕꓲ ꓪꓽ ꓟ ꓠꓬ ꓙꓲ ꓫꓬ ꓢꓴ ꓥ꓿ ꓬꓲ ꓔꓯ ꓠꓴ ꓟꓽ ꓙꓲ ꓟ ꓕꓽ ꓬꓰ ꓖꓶ꓾ ꓬꓲ ꓔꓯ ꓠꓴ ꓕꓽ ꓕꓲ ꓙꓰ꓿ ꓬꓲ ꓦꓲ ꓢꓲ ꓟ ꓡꓰ ꓖꓳ ꓡꓱ ꓐꓯ ꓖꓶˍ꓿ ꓖꓳ ꓟ ꓑꓶꓸ ꓓꓴ ꓩꓴ ꓗꓷ ꓠꓲꓹ ꓫꓵˍ꓾ ꓬꓰ-ꓢꓴ ꓔꓯ ꓩꓴ ꓗꓷ ꓠꓲꓹ ꓫꓵˍ ꓥ ꓟꓲ ꓒ-ꓡꓲ-ꓢꓷ ꓐꓴ꓾ ꓢ-ꓓꓴ-ꓗꓷ ꓐꓴ꓾ ꓞꓳ ꓪꓴꓽ ꓐꓴ ꓖꓳ ꓕꓲ ꓧꓳꓽ ꓡꓰ ꓑ ꓫꓬꓼ ꓔꓯ ꓟꓸ ꓒꓬꓽ ꓢꓲ ꓠꓬꓲ ꓕꓯꓼ ꓔꓶꓸ ꓗꓷ꓾ ꓕꓯꓼ ꓔꓶꓸ ꓗꓷ ꓕꓱ ꓡꓱ ꓘꓴ ꓝꓲˍ ꓥ꓿ ꓮ ꓕꓯ ꓒꓲ-ꓡ ꓡꓰ ꓐꓯ ꓕꓯ ꓡ ꓞꓳ ꓠꓬꓲꓽ ꓣꓳ꓾ ꓢꓲ ꓒꓽ ꓬꓰ-ꓢꓴ ꓕꓲ ꓣꓳ꓾ ꓐ-ꓣ-ꓐ ꓕꓲ ꓣꓳ ꓐꓱ ꓓꓴꓽ ꓗꓪ ꓔꓬ꓿ ꓮ ꓡꓲ ꓕꓲ ꓣꓳ ꓟ ꓩꓴ ꓖꓶ ꓠꓯꓹ ꓡ ꓕꓱ ꓡꓱ ꓐꓯ ꓕꓯ ꓐ-ꓣ-ꓐ ꓩꓴ ꓖꓶ ꓡꓯ ꓬꓰ-ꓢꓴ ꓔꓯ ꓕꓯꓼ ꓔꓶꓸ ꓗꓷ ꓕꓱ ꓡꓱ ꓘꓴ ꓝꓲˍ ꓫꓵꓽ꓿ ꓐ-ꓣ-ꓐ ꓐꓯˍ ꓟ ꓕꓱ ꓕꓲ ꓪꓽ ꓠꓬ ꓐ-ꓣ ꓐꓯˍ ꓟ ꓠꓬ ꓜꓽ ꓕꓱ ꓡꓱ ꓐꓯ ꓫꓵꓽ ꓥ꓾ ꓜꓽ꓿ ꓐ-ꓣ-ꓐ꓾ ꓐ-ꓣ-ꓐ ꓐꓯˍ ꓕꓯ ꓠꓬ ꓮꓽ ꓐꓽ ꓜꓽ꓿ ꓢꓲ ꓒꓽ ꓬꓰ-ꓢꓴˍ ꓟꓲ ꓟꓴꓽ ꓗꓪ ꓗꓪ ꓟ ꓮꓽ ꓐꓽ ꓬꓲ ꓜꓽ꓾ ꓪꓴ-ꓢ ꓬꓲ ꓜꓽ ꓔꓲ꓿ ꓕꓲ ꓐ-ꓣ-ꓐ ꓐꓯˍ ꓟ ꓕꓱ ꓟˍ ꓟꓲ ꓟꓲ ꓠꓯ ꓗꓪ ꓟ ꓐꓹ ꓐ ꓬꓲ ꓜꓽ꓾ ꓝꓴꓲ ꓬꓰ ꓢꓴ ꓬꓲ ꓜꓽ꓿ ꓖꓳ ꓕꓲ ꓪꓽ ꓟ ꓔꓯ ꓩꓴ ꓗꓷ ꓖꓶ ꓡꓯ ꓓꓴ꓿ ꓖꓳ ꓡꓱ ꓠꓬꓲ ꓟꓲ ꓠꓯ ꓞꓳ ꓤ ꓠꓬ ꓝꓴꓲ ꓔꓯ ꓡꓳ ꓩꓴ ꓗꓷ ꓟ ꓬꓯꓼ꓾ ꓝꓴꓲ ꓬꓰ ꓢꓴ ꓛꓳꓽ ꓒꓯꓹ ꓬꓰ ꓠꓲꓹ ꓫꓵ꓿ ꓙꓲ ꓫꓬ ꓢꓴ ꓢꓲ ꓒꓽ ꓬꓰ-ꓢꓴ ꓔꓯ ꓠꓬ ꓕꓯꓼ ꓔꓶꓸ ꓗꓷ ꓝꓲ ꓠꓲꓹ ꓫꓵ꓿ ꓖꓳ ꓡꓱ ꓬꓰˍ ꓟ ꓗꓪ ꓐꓰ ꓝꓴꓲ ꓛꓬ ꓖꓴ ꓙꓳˍ ꓟ ꓑꓶꓸ ꓓꓴ ꓐꓱ ꓔ ꓟ ꓖꓳ ꓕꓲ ꓪꓽ ꓔꓯ ꓩꓴ ꓗꓷꓳ꓿ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓷꓳ꓿ ꓖꓳ ꓟ ꓠꓬ ꓟꓷꓽ ꓠꓷꓹ ꓝꓸ ꓘꓶꓽ ꓬꓲ-ꓢ-ꓬ ꓡꓰ ꓐꓯ ꓔ ꓟ ꓐꓲ ꓡꓺꓳ ꓫꓵꓽ ꓥꓳ꓿ ꓬꓲ-ꓢ-ꓬ 53 ꓕꓱ 3 ꓝꓲꓸ 5 ꓝꓲꓸ ꓗꓪ ꓕꓱ ꓡꓱ ꓐꓯˍ ꓥ꓿ ꓞꓳ ꓤ ꓡꓰ ꓬꓲ ꓔꓯ ꓟꓳꓻ ꓟꓽ ꓟꓵ ꓢꓲ ꓡꓳ ꓒꓲꓹꓳ꓿ ꓕꓱ ꓬꓰ-ꓢꓴ ꓔꓯ ꓟꓳꓻ ꓟꓽ ꓟꓵ ꓐꓯ ꓫꓵꓽ ꓥ꓿ ꓬꓲ ꓠꓬ ꓫꓸ ꓙꓵˍ ꓟ ꓐꓰ ꓠꓲꓹ ꓫꓸ ꓟꓬ ꓫꓸ ꓟ ꓜꓲꓽ ꓢꓴ ꓥ ꓡꓳ꓿ ꓢꓲ ꓒꓽ ꓬꓰ-ꓢꓴ ꓠꓬ ꓠꓲꓹ ꓫꓸ ꓟꓬ ꓫꓸ ꓟ ꓜꓲꓽ ꓪ ꓡꓰꓳ꓿ ꓛꓬꓻ ꓖꓴ ꓥꓳꓽ ꓖꓴ ꓟꓽ ꓙꓳˍ ꓟꓲ ꓝꓴꓲ ꓐꓯ ꓞꓷꓹ ꓓꓴ ꓟꓽ ꓙꓳˍ ꓟꓲ ꓫꓸ ꓙꓵˍ ꓟ ꓜꓲꓽ ꓠ ꓗꓷ ꓡꓰꓳ꓿ 4 ꓝꓲ ꓗꓪ ꓣꓳ ꓫꓸ ꓙꓵ ꓓꓴ ꓬꓲ ꓟꓯꓻ ꓙ ꓗꓷ ꓢꓲ ꓣꓳ ꓟꓶꓽ ꓙꓲˍ ꓟ ꓬꓲ ꓔꓯꓹ ꓙ ꓗꓷˍ ꓟꓲ ꓣꓳ ꓠꓽ ꓬꓲ ꓔꓯ ꓪꓴ-ꓢ ꓡꓰ ꓓꓶꓽˍ ꓟ ꓥꓳ ꓐꓯ ꓗꓷꓳ꓿ ꓔꓯ ꓪꓴ-ꓢ ꓬꓲ ꓠꓬ ꓟꓽ ꓙꓲ ꓟ ꓬꓰ ꓟ ꓑꓶꓸ ꓓꓴ ꓪꓴ-ꓢ ꓡꓰ ꓬꓲ ꓔꓯ ꓓꓶꓽ ꓗꓷꓳ꓾ ꓬꓲ ꓔꓯ ꓐꓯ ꓞꓷꓹ ꓗꓷꓳ꓿ ꓔꓯ ꓒ-ꓡꓲ-ꓢꓷ ꓪꓴ-ꓢ ꓓꓳꓽ ꓗꓷ ꓐꓴ ꓬꓲ ꓪꓽ ꓠꓬ ꓜꓳꓽˍ ꓥ ꓓꓵꓽ ꓙꓽ ꓢꓲ ꓬꓰ-ꓢꓴ ꓠꓬ ꓟꓽ ꓜꓳ꓿ ꓕꓱ ꓡꓱ ꓐꓯ ꓢꓲ ꓠꓬꓲ ꓐꓯ ꓗꓷꓳ ꓐꓯˍ ꓟ ꓔꓯ ꓐꓯ ꓔꓬ ꓫꓵꓽ ꓥꓳ꓿ ꓬꓲ ꓔꓯ ꓪꓴ-ꓢ ꓡꓰ ꓛꓬꓻ ꓒꓵꓽ ꓶˍ ꓟ ꓥꓳ ꓐꓰ ꓓꓵꓽ ꓙꓽ ꓗꓷꓳ꓿ 5 ꓝꓲ ꓬꓲ ꓠꓽ ꓣꓳ ꓛꓬꓻ ꓖꓴ ꓥꓳꓽ ꓖꓴ ꓑꓶꓸ ꓓꓴ ꓠꓻ ꓓꓴ ꓓꓴ ꓡꓰꓳ꓿ ꓔꓯ ꓢꓲ ꓒꓽ ꓬꓰ-ꓢꓴ ꓔꓯ ꓓꓶꓽ ꓠꓬꓲ ꓔꓲꓸ ꓠꓬꓲ ꓬꓰˍ ꓟ ꓠꓬ ꓠꓴ ꓥꓪ ꓛꓬꓻ ꓖꓴ ꓑꓶꓸ ꓓꓴ ꓥ ꓣꓳ꓿ ꓣꓳ ꓟ ꓡ ꓞꓳ ꓡꓰ ꓓꓶꓽˍ ꓟ ꓠꓬ ꓢꓲ ꓗꓸ ꓓ ꓫꓵꓸ ꓫꓵꓸ ꓫꓵꓽ ꓗꓪ ꓔꓴ ꓗꓪ ꓬꓲ ꓑꓶꓸ ꓓꓴ ꓗꓪ ꓠꓬ ꓧꓪꓽ ꓗꓴꓸ ꓙꓲ ꓬꓲ ꓚ ꓬꓲ ꓚ ꓔꓲ ꓡꓰ ꓬꓲ ꓔ ꓫꓵꓽ ꓥ꓿ ꓧꓪꓽ ꓗꓴꓸ ꓙꓲ ꓬꓲ ꓚ ꓬꓲ ꓚ ꓬꓲ ꓔ ꓟ ꓕ ꓞꓳꓹ ꓠꓷꓼ ꓗꓷ ꓔ ꓬꓲ ꓑꓶꓸ ꓓꓴ ꓗꓪ ꓟ ꓐꓯ ꓠꓬ ꓕꓯ ꓡꓰ ꓗꓹ ꓫꓵꓽ ꓮ ꓕꓽ ꓡꓰ ꓐꓰ ꓗꓹ ꓫꓵꓽ ꓔꓴ ꓗꓪ ꓞꓳꓹ ꓠꓷꓼ ꓔ ꓥ꓿ ꓔꓯ ꓞꓳꓹ ꓠꓷꓼ ꓔ ꓢꓲ ꓕꓲ ꓕꓷꓹ ꓕꓲ ꓓꓶꓽ ꓗꓷ ꓠꓬ ꓧꓪꓽ ꓗꓴꓸ ꓙꓲ ꓟ ꓔꓴ ꓟ ꓠꓬ ꓞꓳ ꓤ ꓔꓯ ꓕꓱ ꓡꓰ ꓡꓲ ꓡ ꓫꓵꓽ꓿ ꓗꓳ ꓓꓱꓽ ꓗꓪ ꓕꓱ ꓡꓰ ꓡꓲ ꓬꓰ ꓫꓵꓽ꓿ ꓡꓲ ꓕꓯ ꓕꓱ ꓚꓵ ꓩꓴ ꓥꓳ ꓐꓯ ꓠꓬ ꓧꓪꓽ ꓗꓴꓸ ꓙꓲ ꓖꓶ ꓮꓽ ꓙꓵ ꓢꓲ ꓥ ꓥ ꓕꓱ ꓡꓱ ꓚꓵ ꓓꓳ ꓡ ꓫꓵꓽ ꓥ꓿ ꓬꓰ-ꓢꓴ ꓔꓯ ꓕꓱ ꓡꓱ ꓓꓶꓽˍ ꓟ ꓠꓬ ꓮꓽ ꓟꓬꓹ ꓓꓶꓽ ꓗꓷꓳ꓿ ꓬꓲ ꓠꓻ ꓓꓴˍ ꓟꓲ ꓮꓽ ꓟꓬꓹ ꓓꓴ ꓡꓰꓳ꓿ ꓖꓳ ꓡꓱˍ ꓟꓲ ꓛꓬꓻ ꓖꓴ ꓥꓳꓽ ꓖꓴ ꓑꓶꓸ ꓓꓴ ꓥ ꓓꓵꓽ ꓙꓽ ꓔꓬ ꓤ꓿ ꓖꓳ ꓡꓱ ꓟꓽ ꓥ꓿ ꓣꓳ ꓛꓬꓻ ꓖꓴ ꓥꓳꓽ ꓖꓴ ꓑꓶꓸ ꓓꓴ ꓢꓲꓽ ꓛꓲ ꓡꓵꓸ ꓡꓰ ꓟ ꓥ ꓡꓳ꓿ ꓣꓳ ꓝꓲꓸ ꓟꓯꓻ ꓙ ꓣꓳ ꓛꓬꓻ ꓖꓴ ꓟꓯꓻ ꓙ ꓟ ꓑꓶꓸ ꓓꓴ ꓢꓲ ꓒꓽ ꓬꓰ-ꓢꓴ ꓠꓬ ꓡꓯꓼ ꓐꓳ ꓔꓶꓸ ꓓꓴ ꓗꓪ ꓣꓳ ꓐꓱ ꓶ ꓫꓵꓻ ꓙ ꓢꓲ ꓣꓳ ꓔꓯ ꓢꓷꓸ ꓡꓰˍ ꓟ ꓖꓶ ꓡ ꓟ ꓥ ꓡꓳ꓿ ꓬꓲ ꓐꓴ ꓙꓲꓽ ꓡꓰ ꓟ ꓗꓪ ꓐꓰ ꓣꓳ ꓠꓻ ꓓꓴ ꓔꓯ ꓓꓻ ꓡꓰ ꓝꓲ ꓙꓳ꓿ ꓦ ꓠꓻ ꓔꓯ ꓓꓻ ꓡꓰ ꓝꓲˍ ꓟ ꓠꓬ ꓢꓲ ꓒꓽ ꓬꓰ-ꓢꓴ ꓙꓲ-ꓢꓴ ꓑꓶꓸ ꓓꓴ ꓥ ꓡꓳ꓿ ꓪꓴ-ꓢ ꓐꓰ ꓧꓳꓹ ꓡꓰˍ ꓟ ꓟꓲ ꓢꓲ ꓒꓽ ꓑꓶꓸ ꓓꓴ ꓥ ꓡꓳ꓿ ꓖꓳ ꓡꓱ ꓠꓬꓲ ꓡꓯꓼ ꓐꓳ ꓔꓶꓸ ꓓꓴ ꓗꓪ ꓕꓯꓼ ꓔꓶꓸ ꓔ ꓕꓯ ꓮꓽ ꓘꓶꓸ ꓫꓸ ꓙꓵˍ ꓟ ꓠꓬ ꓡꓯꓼ ꓐꓳ ꓔꓶꓸ ꓓꓴ ꓗꓪ ꓕꓯꓼ ꓔꓶꓸ ꓢꓲ ꓠꓬꓲ ꓥꓳ ꓔ ꓕꓯ ꓥ꓿ ꓟꓸ ꓟꓲ ꓗꓪ ꓖꓳ ꓡꓱ ꓐꓯ ꓔ ꓥ꓾ ꓚ ꓟꓲ ꓗꓪ ꓟꓲ ꓖꓳ ꓡꓱ ꓐꓯ ꓔ꓿ ꓡꓯꓼ ꓑꓳ ꓔꓶ ꓗꓪ ꓔꓱ ꓡꓱ ꓕꓯ ꓔ ꓕꓽ ꓠꓬ ꓕꓱ ꓗꓪ ꓕꓯ ꓔ ꓫꓵꓽ ꓥ꓾ ꓔꓲ ꓞꓲꓼ ꓗꓪ ꓕꓯ ꓔꓲ ꓞꓲꓼ ꓕꓲ ꓗꓪ ꓕꓯ ꓢꓲ ꓕꓱ ꓡꓱ ꓥꓳ ꓔ ꓫꓵꓽ꓿ ꓮ ꓕꓯ ꓛꓲ ꓒꓯꓹ ꓛꓲ ꓒꓯꓹ ꓗꓪ ꓟꓲ ꓛꓲ ꓒꓯꓹ ꓟ ꓗꓪ ꓕꓱ ꓡꓱ ꓬꓰ-ꓢꓴ ꓠꓬꓲ ꓕꓯ ꓗꓷ ꓔ ꓫꓵꓽ꓿ ꓮ ꓕꓯ ꓠꓴ ꓛꓲ ꓒꓯꓹ ꓟ ꓕꓱ ꓡꓱ ꓑꓰꓹ ꓗ ꓟꓽ ꓠ ꓥꓳ ꓐꓯ ꓠꓬ ꓗꓳ ꓓꓱꓽ ꓟ ꓕꓱ ꓡꓱ ꓕꓱ ꓞꓰꓻ ꓡ ꓫꓵꓽ꓿ ꓚꓳ ꓑꓳ ꓞꓰꓻ ꓡ ꓠꓬ ꓡꓯꓼ ꓒꓯꓹ ꓕꓱ ꓟ ꓕꓱ ꓡꓱ ꓚꓰꓹ ꓙꓰ ꓡ ꓫꓵꓽ꓿ ꓡ ꓞꓳ ꓕꓲ ꓣꓳ ꓡꓯꓼ ꓑꓳ ꓔꓶꓸ ꓔꓴ ꓗꓪ ꓫꓬꓹ ꓗꓪ ꓛꓲ ꓕꓱ ꓡꓱ ꓥꓳ ꓔ ꓐꓷˍ ꓠꓬ ꓗꓴ ꓡꓯꓹ ꓟ ꓛꓲ ꓫꓵ ꓡ ꓙꓳ ꓟ ꓡꓯꓼ ꓝꓲ ꓑꓷꓹ ꓙꓰ ꓖꓴ ꓬꓲ ꓝꓲ ꓙꓰ ꓙꓰ ꓖꓴ ꓮ ꓕꓯ ꓔꓲ ꓔꓳꓹ ꓛꓲ ꓠ ꓕꓱ ꓡꓱ ꓗꓹ ꓕꓯ ꓗꓴ ꓡꓯꓹ ꓟ ꓛꓲ ꓬꓲ ꓡꓯꓼ ꓒꓯꓹ ꓟ ꓖꓴ ꓡꓱ ꓫꓵ ꓡ ꓫꓵ꓿ ꓮ ꓕꓯ ꓕꓱ ꓡꓱ ꓐꓯ ꓟ ꓘꓴ ꓕꓱ ꓡꓱ ꓐꓯ ꓟ ꓘꓴ ꓕꓯ ꓢꓯꓼ ꓟꓯꓹ ꓞꓷꓹ ꓗꓹ ꓟ ꓖꓳ ꓕꓯ ꓥ ꓫꓵ꓿ ꓮꓽ ꓗꓶꓸ ꓫꓸ ꓙꓵ ꓥ ꓓꓴ ꓡꓯꓼ ꓐꓰ ꓠꓲꓹ ꓫꓵ ꓟ ꓠꓬ ꓗꓶꓸ ꓢ ꓓꓴ ꓬꓲ ꓪꓽ ꓕꓳ ꓶ ꓐꓳ ꓢꓴ ꓡꓰ ꓐꓳ ꓔ ꓟ ꓥ꓿ ꓡꓯꓼ ꓑꓳ ꓔꓶꓸ ꓓꓴ ꓗꓪ ꓕꓯ ꓫꓵ ꓟ ꓔꓯ ꓟ ꓠꓬ ꓫꓸ ꓙꓵ ꓡꓳꓹ ꓬꓰ ꓟ ꓕꓲ ꓫꓵꓽ ꓥ ꓓꓴ꓿ ꓮ ꓡꓲ ꓟꓲ ꓢꓲ ꓒꓽ ꓬꓰ-ꓢꓴ ꓠꓬ ꓠꓴ ꓐꓱ ꓶ ꓥꓪ ꓐꓱ ꓶ ꓠꓴ ꓛꓬꓻ ꓗꓷ ꓟ ꓥꓪ ꓛꓬꓻ ꓗꓷ ꓟ ꓑꓶꓸ ꓓꓴ ꓬꓲ ꓔꓯ ꓡꓯꓼ ꓐꓳ ꓔꓶꓸ ꓓꓴ ꓗꓪ ꓕꓯ ꓔꓶꓸ ꓗꓷꓳ꓿ ꓖꓳ ꓡꓱ ꓢꓲ ꓠꓬꓲ ꓬꓳ-ꓦ 19 ꓕꓱ 30 ꓝꓲꓸ ꓗꓪ ꓢꓯꓼ ꓟꓬ ꓞꓷꓹ ꓗꓷ ꓐꓰ ꓗꓹ ꓕꓯ ꓬꓰ ꓓꓳ ꓡꓰꓳ꓿ ꓕꓱ ꓕꓲ ꓘꓶꓽ ꓟ ꓢꓲ ꓒꓽ ꓬꓰ-ꓢꓴ ꓡꓰ ꓡꓯꓼ ꓐꓳ ꓔꓶꓸ ꓓꓴ ꓗꓪ ꓐꓯ ꓔ ꓟ ꓥꓳ꓿ ꓬꓰ-ꓢꓴ ꓔꓯ ꓝꓲ ꓔ ꓟ ꓟꓬꓱꓽ ꓬꓰ ꓓꓳ ꓡꓰꓳ꓿ ꓫꓴꓹ ꓬꓰ ꓟ ꓟꓬꓱꓽ ꓬꓰ ꓓꓳ ꓡꓰꓳ꓿ ꓕꓱ ꓡꓱ ꓐꓯˍ ꓟ ꓕꓱ ꓕꓲ ꓘꓶꓽ ꓥꓳ꓿ ꓠꓴ ꓐꓱ ꓶˍ ꓟꓲ ꓬꓰ ꓓꓳ ꓡꓰꓳ꓿ ꓥꓪ ꓐꓱ ꓶˍ ꓟꓲ ꓬꓰ ꓓꓳ ꓡꓰꓳ꓿ ꓖꓳ ꓡꓱ ꓠꓬꓲ ꓡ ꓞꓳ ꓕꓲ ꓐꓱ ꓠꓬ ꓢꓲ ꓒꓽ ꓡꓰ ꓬꓰ ꓓꓳ ꓡꓰꓳ꓿ ꓣꓳ ꓠꓬ ꓫꓵꓹ ꓬꓰ ꓟꓽ ꓛꓵ꓿ ꓕꓱ ꓡꓱ ꓟꓸ ꓢꓴ ꓙꓳ ꓥ꓿ ꓟꓸ ꓒ ꓕꓲ ꓐꓱ ꓟ ꓖꓳ ꓡꓱ ꓟꓸ ꓔꓬ ꓬꓴ-ꓕꓴ ꓗꓪ ꓩꓰ-ꓢꓲ-ꓐꓴ ꓗꓪ ꓟꓸ ꓢꓴ ꓖꓳ ꓡꓱ ꓫꓬꓼ ꓘꓶꓸ ꓙꓳ꓿ ꓣꓳ ꓝꓴꓲ ꓮꓽ ꓙꓵ ꓖꓽ ꓖꓶ ꓗꓷꓳ꓿ ꓮ ꓟꓶ ꓟ ꓟꓲ ꓗꓸ ꓠꓯꓸ ꓢꓲ ꓟ ꓟꓲ ꓟꓲꓽ ꓕꓯꓽ ꓢꓲ ꓟ ꓟꓲ ꓮꓽ ꓙꓵ ꓖꓽ ꓖꓶ ꓗꓷꓳ꓿ ꓝꓴꓲ ꓬꓲ ꓟꓽ ꓛꓵ꓿ ꓣꓳ ꓛꓬꓻ ꓖꓴ ꓟꓽ ꓙꓳ꓾ ꓣꓳ ꓝꓴꓲ ꓟꓽ ꓙꓳ꓿ ꓕꓱ ꓡꓱ ꓟꓸ ꓢ ꓟꓲ ꓙꓳ꓿ ꓬꓰ ꓓꓳ ꓡꓰꓳ ꓐꓯ ꓕꓯ ꓮꓸ ꓫꓵ ꓔꓯ ꓐꓯˍ꓾ ꓮꓸ ꓫꓵ ꓬꓰ ꓓꓳ ꓡꓰ ꓫꓵꓽ ꓥ ꓐꓯˍ ꓟ ꓟꓽ ꓙ ꓜꓲꓼ꓿ ꓮꓽ ꓔꓳ ꓕꓯ ꓕꓯ ꓕꓲ ꓕ ꓗꓪ ꓡꓰ ꓓꓳ ꓡꓰꓳ ꓐꓯˍ ꓟ ꓔꓱꓹ ꓕꓲ ꓘꓶꓽˍ ꓡꓰ ꓢꓷꓸ ꓢꓲ ꓠꓬꓲ ꓖꓳ ꓡꓱ ꓐꓯ ꓔꓬ ꓟ ꓟꓸ ꓔꓬ ꓟ ꓮꓽ ꓟꓯꓹ ꓙꓳˍ ꓡꓳ꓿ ꓬꓰ ꓓꓳ ꓡꓰꓳ ꓐꓯˍ ꓟ ꓬꓲ ꓟꓸ ꓟꓲ ꓦꓲ ꓡꓰ ꓥꓳꓽ ꓗꓪ ꓬꓲ ꓟꓸ ꓟꓲ ꓡꓲ ꓫꓵꓽ ꓕꓱ ꓡꓱ ꓙꓳˍ ꓥ ꓥ꓿ ꓢꓲ ꓒꓽ ꓬꓰ-ꓢꓴ ꓡꓰ ꓐꓯˍ ꓟ ꓖꓳ ꓕꓲ ꓘꓶꓽ ꓬꓲ ꓟꓸ ꓟꓲ ꓦꓲ ꓡꓰ ꓥꓳꓽ ꓗꓪ ꓬꓰ ꓓꓳ ꓡꓰꓳ ꓐꓯˍ ꓟ ꓕꓱ ꓕꓲ ꓘꓶꓽ ꓠꓬ ꓕꓯ-ꓡꓯ-ꓢꓲ-ꓕꓯ ꓕꓱ ꓡꓱ ꓐꓯˍ ꓥ꓿ ꓕꓯ-ꓡꓯ-ꓢꓲ-ꓕꓯ ꓐꓯ ꓕꓯ ꓠꓬ ꓡꓯꓼ ꓙꓱ ꓔ ꓟ ꓟꓬꓱꓽ ꓐꓬꓱꓼ ꓘꓶꓽ ꓬꓲ ꓓꓳ ꓡꓰꓳ꓿ ꓬꓲ ꓟꓶ ꓢꓰꓼ ꓗꓷꓳ꓾ ꓬꓲ ꓘꓶꓽ ꓫꓵꓸ ꓗꓷꓳ꓾ ꓬꓲ ꓑꓶꓸ ꓞꓷꓹ ꓗꓷꓳ꓿ ꓕꓱ ꓡꓱ ꓖꓳ ꓑꓳꓸ ꓬꓲ ꓟꓽ ꓛꓵꓳ꓿ ꓐꓲ ꓜꓲꓼ ꓡꓰꓳ꓿ ꓕꓱ ꓡꓱ ꓐꓯ ꓫꓵꓽ ꓬꓰ-ꓢꓴ ꓔꓯ ꓡꓯꓼ ꓙꓱ ꓔ ꓟ ꓟꓬꓱꓽ꓾ ꓫꓴꓹ ꓣꓴˍ ꓟ ꓟꓬꓱꓽ꓾ ꓕꓱ ꓟ ꓠꓬ ꓬꓲ ꓓꓳ ꓡꓰꓳ꓿ ꓝꓮꓲ ꓕꓲ ꓧꓪꓸ ꓫꓵꓻ ꓟꓽ ꓛꓵꓳ꓾ ꓝꓮꓲ ꓕꓲ ꓧꓪꓸ ꓫꓸ ꓙꓵ ꓟꓽ ꓛꓵꓳ꓾ ꓝꓮꓲ ꓕꓲ ꓧꓪꓸ ꓢꓯꓼ ꓟꓬ ꓖꓶ ꓟꓽ ꓛꓵꓳ꓿ ꓕꓱ ꓡꓱ ꓐꓯ ꓫꓵꓽ ꓕꓱ ꓕꓲ ꓟꓲꓽ ꓐꓹ ꓐ ꓡꓰ ꓡꓯꓼ ꓙꓱ ꓔ ꓟ ꓟꓬꓱꓽ ꓬꓲ ꓓꓳ ꓡꓰꓳ꓿ ꓕꓱ ꓡꓱ ꓐꓯ ꓫꓵꓽ ꓥ꓿ ꓖꓳ ꓡꓱ ꓠꓬ ꓕꓯ-ꓡꓲ-ꓢ-ꓕꓯ ꓕꓱ ꓡꓱ ꓐꓯ ꓕꓯ ꓬꓲ ꓓꓳ ꓡꓰꓳ ꓐꓯˍ ꓟ ꓕꓱ ꓕꓲ ꓘꓶꓽ ꓬꓲ ꓪꓴꓸ ꓕꓲ ꓫꓵꓽ ꓠꓬꓹ ꓫꓵꓽ ꓔꓯ ꓐꓯ ꓥ ꓐꓯ ꓕꓯ ꓝꓲ ꓔ ꓟ ꓟꓬꓱꓽ ꓟꓲꓽ ꓑꓶꓸ ꓕꓲ ꓫꓵꓽ ꓗꓪ ꓝꓲ ꓔ ꓕꓯ ꓟꓲꓽ ꓑꓶꓸ ꓖꓳ ꓕꓲ ꓟ ꓟ ꓬꓲ ꓓꓳ ꓡꓰꓳ꓿ ꓕꓱ ꓡꓱ ꓐꓯ ꓫꓵꓽ ꓥꓳ꓿ ꓠꓲꓸ ꓐꓯꓼ ꓕꓲ ꓪꓽ ꓡꓰ ꓬꓲ ꓟꓽ ꓛꓵꓳ꓿ ꓫꓴꓹ ꓣꓴˍ ꓟ ꓟꓬꓱꓽ ꓬꓲ ꓓꓳ ꓡꓰꓳ꓿ ꓕꓱ ꓡꓱ ꓐꓯ ꓫꓵꓽ ꓥꓳ꓿ ꓒꓲ-ꓡꓲ-ꓒꓲ ꓕꓳ ꓶ 2 ꓕꓱ 6 ꓝꓲꓸ ꓗꓪ ꓐꓰ 8 ꓝꓲꓸ ꓗꓪ ꓕꓱ ꓡꓱ ꓐꓯ ꓔ ꓡꓳ꓿ ꓬꓲ ꓠꓬ ꓪꓴ-ꓢ ꓒꓬꓱꓽ ꓙꓳ ꓢ ꓥ ꓟꓲ ꓪꓴ-ꓢ ꓐꓰ ꓕꓱ ꓪꓴꓸ ꓥ ꓟ ꓟꓲ ꓓꓳꓽ ꓔꓯ ꓩꓴ ꓗꓷ ꓟ ꓬꓯꓼ ꓐꓰ ꓟꓽ ꓓꓵ ꓙ ꓙ꓿ ꓚꓲ ꓛꓬ ꓔꓯ ꓧꓳꓸ ꓩꓴ ꓗꓷ ꓢꓲ ꓚꓳ ꓑꓸ ꓒꓬꓱꓽ ꓣꓴ ꓢꓲ ꓠꓬꓲ ꓞꓳ ꓤ ꓒꓬꓱꓽ ꓶꓻ ꓡꓳ꓿ ꓬꓲ ꓠꓬ ꓞꓳ ꓤ ꓒꓬꓱꓽ ꓙꓳ ꓢ ꓢꓲ ꓬꓲ ꓚꓲ ꓛꓬ ꓔꓯ ꓵ ꓡꓰ ꓝꓲ ꓢꓲ ꓠꓬꓲ ꓡꓯꓼ ꓐꓳ ꓔꓶꓸ ꓓꓴ ꓗꓪ ꓫꓬꓹ ꓗꓪ ꓛꓲ ꓒꓵꓽ ꓛꓳ ꓗꓷꓳ꓿ ꓚꓲ ꓛꓬ ꓔꓯ ꓧꓳꓸ ꓩꓴ ꓗꓷꓳ ꓐꓯˍ ꓟ ꓕꓱ ꓕꓲ ꓘꓶꓽ ꓠꓬ ꓪꓴ-ꓢ ꓐꓰ ꓕꓱ ꓪꓴꓸ ꓗꓹ ꓟ ꓟꓲ ꓓꓳꓽ꓾ ꓪꓴ-ꓢ ꓐꓰ ꓕꓱ ꓪꓴꓸ ꓗꓹ ꓟ ꓐꓬꓱꓼ ꓡꓱˍ ꓟ ꓟꓴꓽ ꓗꓪ ꓗꓪ ꓟ ꓟꓲ ꓓꓳꓽ ꓐꓰ ꓙꓵꓽ ꓪ꓿ ꓕꓱ ꓟ ꓔꓯ ꓟꓴꓽ ꓗꓪ ꓗꓪ ꓗꓷ ꓔꓲ ꓣꓳ꓿ ꓟꓲ ꓠꓯ ꓗꓪ ꓡꓻˍ ꓟ ꓠꓬ ꓪꓴ-ꓢ ꓕꓲ ꓣꓳˍ ꓡꓰ ꓐꓰ ꓐꓬꓱꓼ ꓡꓱꓼ ꓡꓱꓼ ꓡ ꓟ ꓟꓽ ꓥ꓿ ꓚꓳ ꓑꓸ ꓕꓲ ꓣꓳˍ ꓡꓰ ꓐꓰ ꓡ ꓗꓷꓳ꓾ ꓣꓱꓽ ꓙ ꓢꓴ ꓕꓲ ꓪꓽˍ ꓡꓰ ꓐꓰ ꓡ ꓗꓷꓳ꓿ ꓞꓳ ꓤ ꓫꓱ ꓫꓱ꓾ ꓠꓴ ꓐꓰ ꓥꓪ ꓫꓱ ꓫꓱ꓾ ꓢꓯꓼ ꓐꓽ ꓟ ꓡ ꓞꓳ ꓫꓱ ꓫꓱ꓾ ꓬꓲ ꓒꓬꓱꓽ ꓑꓶꓸ ꓢꓲ ꓠꓬꓲ ꓡ ꓗꓷꓳ꓿ ꓖꓳ ꓡꓱ ꓠꓬꓲ ꓞꓳ ꓤ ꓒꓬꓱꓽ ꓙꓳˍ ꓠꓬꓲ ꓚꓲ ꓛꓬ ꓔꓯ ꓵ ꓡꓰ ꓝꓲꓳ꓿ ꓵ ꓓꓰꓺˍ ꓟ ꓟꓬꓱꓽ ꓬꓰ ꓗꓷꓳ꓿ ꓫꓬꓹ ꓗꓪ ꓛꓲ ꓥ ꓟꓲ ꓡꓯꓼ ꓐꓳ ꓔꓶꓸ ꓓꓴ ꓗꓪ ꓕꓯꓼ ꓔꓶꓸ ꓗꓷ ꓗꓪ ꓛꓲ ꓥ ꓟꓲ ꓐꓹ ꓐ ꓡꓰ ꓝꓲ ꓔ ꓟ ꓟꓬꓱꓽ ꓔꓯ ꓠ ꓡꓳꓹ ꓒꓵꓽ ꓛꓳ ꓢꓲ ꓬꓰ ꓗꓷꓳ꓿ ꓢꓯꓼ ꓟꓬˍ ꓟꓲ ꓖꓶ ꓗꓸ ꓗꓪ ꓛꓲ ꓖꓳ ꓡꓱ ꓬꓰ ꓗꓷꓳ ꓐꓯˍ ꓟ ꓥ ꓡꓳ꓿ ꓮ ꓠꓱ ꓕꓯ ꓪ ꓔꓲ ꓒ ꓕꓲ ꓪꓽ ꓙꓳˍ ꓟ ꓠꓬ ꓬꓲ ꓑ ꓫꓬꓼ ꓔꓬ ꓪ ꓙꓰ ꓠꓲꓹ ꓫꓵˍ ꓣꓳ꓿ ꓑ ꓫꓬꓼ ꓐꓴ ꓡꓰ ꓞꓳ ꓙꓳ ꓔꓬ꓾ ꓬꓲ ꓪꓽ ꓡꓰ ꓓꓵꓽ ꓙꓽ ꓔꓬ꓾ ꓬꓲ ꓪꓽ ꓡꓰ ꓔꓳꓹ ꓜꓳꓽ ꓔꓬ ꓐꓯˍ ꓟ ꓢꓷꓸ ꓠꓲꓹ ꓫꓵˍ ꓣꓳ꓿ ꓢꓷꓸ ꓠꓲꓹ ꓫꓵ ꓥ ꓟꓲ ꓬꓲ ꓠꓬ ꓪ ꓔꓲ ꓒ ꓥ ꓟ ꓑꓶꓸ ꓓꓴ ꓑ ꓫꓬꓼ ꓐꓴ ꓘꓴꓽ ꓗꓪ ꓙꓰ ꓟꓽ ꓙꓲ꓿ ꓙꓲ ꓐꓷˍ ꓟꓲ ꓬꓲ ꓠꓬ ꓪ ꓔꓲ ꓒ ꓥ ꓟ ꓔꓯ ꓢꓴ ꓢꓷꓸ ꓡꓰ ꓠꓬ ꓬꓲ ꓔꓯ ꓕꓲ ꓡ ꓐ ꓡ ꓑ ꓕꓲ ꓗꓪ ꓡ ꓑꓶꓸ ꓢꓴ ꓟꓽ ꓙꓳ꓾ ꓫꓸ ꓕꓱ ꓑꓶꓸ ꓢꓴ ꓟꓽ ꓙꓳ꓾ ꓬꓲ ꓪꓽ ꓡꓰ ꓔꓳꓹ ꓜꓳꓽ ꓔꓬ ꓟ ꓔꓯ ꓢꓷꓸ ꓟꓽ ꓐ ꓡ꓿ ꓖꓳ ꓡꓱ ꓠꓬꓲ ꓠꓬꓲ ꓟꓳ ꓒꓲꓼ ꓗꓪ ꓐꓰ ꓔꓱꓹ ꓠꓬꓲ ꓢꓲ ꓠꓬꓲ ꓑ ꓫꓬꓼ ꓐꓴ ꓔꓯ ꓡꓳꓸ ꓠꓬꓲ ꓢꓲ ꓠꓬꓲ ꓕꓲ ꓠꓬꓲ ꓕꓲ ꓠꓬꓲ ꓓꓵꓽ ꓙꓽ ꓔꓬ ꓙꓳ꓿ ꓮ ꓡꓲ ꓬꓲ ꓕꓯꓽ ꓢꓲ ꓠꓬꓲ ꓑ ꓫꓬꓼ ꓐꓴ ꓐꓰ ꓕꓲ ꓪꓺꓼ ꓚ ꓖꓴ ꓫꓱꓽ ꓠꓬꓲ ꓫꓸ ꓕꓱ ꓡꓯꓽ ꓧꓳ ꓠꓬꓲ ꓕꓱ ꓡꓱ ꓬꓰ ꓐ ꓡ ꓢꓰꓽ ꓕꓱ ꓡꓱ ꓓꓵꓽ ꓙꓽ ꓔꓬ ꓕꓯ ꓕꓲ ꓠꓬꓲ ꓠꓬ ꓚꓴꓽ ꓬꓲ ꓕꓲ ꓟ ꓓꓶꓽ ꓟꓶ ꓡꓰꓳ ꓓꓴ꓿ ꓮꓸ ꓫꓵ ꓚꓴꓽ ꓬꓲ ꓥ ꓐꓯ ꓠꓬ ꓥꓪ ꓐꓴ ꓞꓶꓽ ꓕꓲ ꓟ ꓡꓱꓸ ꓗꓷ ꓠ ꓗꓹ꓾ ꓪ ꓔꓲ ꓐꓴ ꓞꓶꓽ ꓡꓱꓸ ꓗꓷ ꓠ ꓗꓹ꓾ ꓑ ꓫꓬꓼ ꓖꓪ ꓟ ꓡꓰ ꓐꓰ ꓑ ꓫꓬꓼ ꓫꓱ ꓫꓱ ꓑ ꓫꓬꓼ ꓕꓲ ꓪꓽ ꓫꓱ ꓫꓱ ꓬꓲ ꓐꓴ ꓞꓶꓽ ꓖꓳ ꓡꓱ ꓖꓪ ꓢꓲ ꓠꓬꓲ ꓙꓲ ꓐꓷˍ ꓠꓬ ꓥꓪ ꓠꓬ ꓪ ꓔꓲ ꓥꓳ ꓐꓯˍ ꓟ ꓟꓽ ꓟꓲ ꓟꓽ ꓢꓷ꓿ ꓬꓲ ꓕꓱ ꓡꓱ ꓓꓵꓽ ꓙꓽ ꓓꓳ ꓡ ꓙꓽ ꓖꓳ ꓡꓱ ꓠꓬꓲ ꓪ ꓔꓲ ꓐꓴ ꓞꓶꓽ ꓡꓱꓸ ꓩꓴ ꓗꓷ ꓢꓲ ꓠꓬꓲ ꓑ ꓫꓬꓼ ꓐꓴ ꓖꓪ ꓔꓬ ꓟ ꓐꓴ ꓞꓶꓽ ꓕꓲ ꓟ ꓖꓪ ꓢꓲ ꓑ ꓫꓬꓼ ꓐꓴ ꓙ ꓖꓴ ꓫꓱꓽ ꓔꓯ ꓗꓪ ꓙꓰ ꓗꓷ ꓕꓯ ꓮꓽ ꓟ ꓟꓲ ꓬꓲ ꓔꓯ ꓟꓽ ꓡꓳꓸ ꓓꓳ ꓡ ꓙꓽ ꓪ ꓔꓲ ꓥ ꓟ꓿ ꓢꓲ ꓒꓽ ꓬꓰ-ꓢꓴ ꓙꓲ-ꓢꓴ ꓟꓲ ꓠꓯ ꓗꓪ ꓡ ꓕꓯ ꓟꓲ ꓖꓳ ꓡꓱ ꓥꓳ꓿ ꓬꓲ ꓟꓲ ꓓꓳꓽ ꓬꓲ ꓙꓲꓽ ꓪ ꓪꓴ-ꓢ ꓔꓱꓹ ꓪꓴꓸ ꓗꓹ ꓟ ꓕꓱ ꓟ ꓔꓯ ꓠꓴ ꓟꓴꓽ ꓗꓪ ꓗꓷ ꓔꓲ ꓢꓲ ꓠꓬꓲ ꓣꓳ ꓚꓲ ꓛꓬ ꓡ ꓞꓳ ꓫꓱ ꓫꓱ ꓟꓲ ꓠꓯ ꓡ ꓞꓳ ꓫꓱ ꓫꓱ ꓡ ꓗꓷ ꓠꓬꓲ ꓕꓲ ꓕꓲ ꓪꓽ ꓠꓬ ꓪꓴ-ꓢ ꓬꓲ ꓤ ꓥꓳ ꓪꓴ-ꓢ ꓥꓳ ꓐꓯˍ ꓟ ꓔꓯ ꓟꓽ ꓘꓳ ꓣꓴ ꓢꓴ ꓮꓽ ꓟꓬꓹ ꓙꓳ꓿ ꓬꓰ-ꓢꓴ ꓔꓯ ꓕꓯ ꓔꓶꓸ ꓗꓷ ꓐꓯ ꓢꓲˍ ꓟꓲ ꓖꓳ ꓕꓲ ꓧꓳꓽ ꓟ ꓥꓳ꓿ ꓖꓳ ꓡꓱˍ ꓟꓲ ꓢꓲ ꓒꓽ ꓬꓰ-ꓢꓴ ꓙꓲ-ꓢꓴ ꓠꓬ ꓕꓯ ꓔꓶꓸ ꓗꓷ ꓗꓪ ꓛꓲ ꓥ ꓟꓲ ꓐꓹ ꓐ ꓔꓯ ꓠ ꓡꓳꓹ ꓒꓵꓽ ꓛꓳ ꓗꓷꓳ꓿ ꓠꓬꓲꓸ ꓠꓬꓲ ꓣꓳ ꓬꓰ-ꓢꓴ ꓔꓯ ꓛꓳ ꓢꓴ ꓐꓴˍ ꓟꓲ ꓖꓳ ꓡꓱ ꓫꓵꓽ ꓠꓲꓹ ꓟ ꓙꓳ ꓠ ꓗꓹ꓿ ꓠ ꓡꓳꓹ ꓒꓵꓽ ꓛꓳˍ ꓟ ꓠꓲꓹ ꓟ꓾ ꓙ ꓣꓳˍ ꓟ ꓠꓲꓹ ꓟ꓾ ꓵˍ ꓟ ꓠꓲꓹ ꓟ ꓕꓱ ꓡꓱ ꓙꓳ ꓢꓲ ꓠꓬꓲ ꓟꓲ ꓠꓯ ꓗꓪ ꓣꓳ ꓔꓯ ꓢꓯꓸ ꓔꓬ ꓝꓲ ꓔ ꓑꓳꓸ꓾ ꓣꓳ ꓔꓯ ꓡꓯꓼ ꓙꓱ ꓔ ꓟ ꓟꓲꓽ ꓟꓽ ꓓꓳ ꓡꓰ ꓔ ꓑꓳꓸ꓾ ꓬꓰ-ꓢꓴ ꓡꓰ ꓐꓰ ꓙ ꓣꓳ ꓢꓲ ꓠꓬꓲ ꓟꓲꓽ ꓐꓬꓱꓼ ꓘꓶꓽ ꓔꓯ ꓬꓲꓻ ꓐꓲ ꓡꓰ ꓝꓲ ꓠ ꓗꓹ ꓥ꓿ ꓖꓳ ꓡꓱ ꓬꓰ ꓐꓷˍ ꓠꓬ ꓕꓯ-ꓡꓲ-ꓢ-ꓕꓯ ꓟꓲ ꓠꓯ ꓗꓪ ꓞꓯꓸ ꓔꓬ ꓟ ꓦꓬꓼ ꓠꓬꓲ ꓖꓴ ꓡꓰ ꓕꓯ ꓣꓳ ꓠꓬ ꓓꓳ ꓡꓰꓳ꓿ ꓕꓱ ꓡꓱ ꓐꓯˍ ꓟ ꓬꓲ ꓙꓲ ꓛꓲ ꓡ ꓟ ꓥ ꓡꓳ꓿ ꓕꓱ ꓕꓲ ꓘꓶꓽ ꓔꓯ ꓚꓳ ꓑꓸ ꓔꓯ ꓟꓳꓸ ꓐꓯ ꓕꓯ ꓮꓽ ꓠꓱ ꓟ ꓦꓬꓼ ꓠꓬꓲ ꓗꓪ ꓠꓬ ꓚꓳ ꓑꓸ ꓙꓳ ꓥ꓿ ꓙꓲ ꓗꓪ ꓪꓴꓻ ꓟꓶ ꓓ꓾ ꓜꓽ ꓟꓶ ꓤ ꓡꓰ ꓪꓴꓻ ꓟꓶ ꓓ꓾ ꓞꓳ ꓑꓸ ꓤ ꓡꓰ ꓪꓴꓻ ꓟꓶ ꓓ꓾ ꓮ ꓪꓯꓼ ꓪꓴꓽˍ ꓪ ꓡꓰ꓾ ꓮ ꓠꓬꓲꓽ ꓪꓴꓽˍ ꓪ ꓡꓰ ꓪꓴꓻ ꓟꓶ ꓓ ꓫꓵꓽ꓿ ꓮ ꓕꓯ ꓠꓴ ꓡ ꓞꓳ ꓕꓲ ꓣꓳ ꓪꓴꓻ ꓔꓯꓹ ꓡꓳ ꓐꓯ ꓐꓷˍ ꓠꓬ ꓠꓴ ꓝꓲˍ ꓟ ꓟꓬꓱꓽ ꓚꓰꓼ ꓬꓲ ꓬꓰ ꓐ ꓡ ꓥꓳ꓿ ꓠꓴ ꓬꓲ ꓔꓯ ꓓꓶꓽˍ ꓟꓲ ꓓꓶꓽ ꓓ꓾ ꓔꓲꓸˍ ꓟꓲ ꓔꓲꓸ ꓓ꓾ ꓑꓰꓹˍ ꓟꓲ ꓑꓰꓹ ꓓ꓾ ꓚꓴꓹ ꓡꓰ ꓚꓴꓹ ꓓ꓿ ꓬꓲ ꓠꓬ ꓠꓴ ꓔꓯ ꓡꓯꓼ ꓔꓯ ꓟꓽ ꓓ꓿ ꓙꓱꓽ ꓤ ꓕꓲ ꓟ ꓡꓰ ꓐꓰ ꓪꓴꓻ ꓔ ꓫꓵꓽ꓿ ꓖꓳ ꓟ ꓑꓶꓸ ꓓꓴ ꓝꓲꓸ ꓟ ꓟꓬꓱꓽ ꓮꓽ ꓚꓵ ꓬꓰ ꓠ ꓗꓹ ꓫꓵꓽ꓿ ꓬꓲ ꓢꓲ ꓒꓽ ꓡꓰ ꓝꓲꓸ ꓟ ꓮꓽ ꓙꓵ ꓖꓳ ꓡꓱ ꓬꓰ ꓠ ꓗꓹ꓿ ꓖꓳ ꓕꓯ ꓝꓲꓸ ꓟ ꓟꓬꓱꓽ ꓮꓽ ꓙꓵ ꓬꓰ ꓓꓳ ꓡꓰ ꓕꓯ ꓬꓲ ꓢꓲ ꓒꓽ ꓔꓯ ꓬꓰ ꓡꓰ ꓐꓯ ꓖꓶ ꓠ ꓗꓹ ꓚꓳ ꓑꓸ ꓔꓯ ꓕꓲ ꓪꓽ ꓠꓬ ꓟꓬꓱꓽ ꓮꓽ ꓙꓵ ꓬꓰ ꓓꓳ ꓡꓰꓳ꓾ ꓝꓮꓲ ꓬꓰ ꓓꓴ ꓟꓽ ꓙꓳ ꓡꓰꓳ ꓐꓯ ꓕꓯ ꓬꓲ ꓢꓲ ꓒꓽ ꓔꓯ ꓗꓪ ꓙꓰ ꓢꓲ ꓠꓬꓲ ꓕꓯ-ꓡꓲ-ꓢꓲ-ꓕꓯ ꓕꓱ ꓡꓱ ꓐꓯ ꓠ ꓗꓹ ꓫꓵꓽ꓿ ꓠꓴ ꓡꓯꓼ ꓙꓱ ꓔ ꓟ ꓟꓬꓱꓽ ꓬꓰ ꓓꓳ ꓡꓰꓳ꓾ ꓬꓰ ꓐꓲ ꓡꓰꓳ ꓕꓱ ꓡꓱ ꓐꓯ ꓖꓶ ꓠ ꓗꓹ ꓫꓵꓽ꓿ ꓕꓱ ꓡꓱ ꓖꓳ ꓑꓳꓸ ꓕꓱ ꓕꓲ ꓟꓲꓽ ꓟ ꓬꓰ ꓟꓽ ꓛꓵꓳ꓿ ꓠꓱꓸ ꓐꓯꓼ ꓕꓲ ꓟꓲꓽ ꓟꓽ ꓥ ꓠꓬ ꓟꓬꓱꓽ ꓔꓲ ꓕꓲ ꓑꓶꓸ ꓠꓬ ꓬꓲ ꓑꓶꓸ ꓞꓷꓹ ꓗꓷꓳ꓿ ꓖꓳ ꓟ ꓡꓰ ꓐꓰ ꓥꓳ ꓢꓲ ꓒꓽ ꓬꓰ-ꓢꓴ ꓙꓲ-ꓢꓴ ꓡꓯꓼ ꓐꓳ ꓔꓶꓸ ꓓꓴ ꓗꓪ ꓕꓯꓼ ꓔꓶꓸ ꓗꓷ ꓟ ꓠꓬ ꓪꓴ-ꓢ ꓚꓳ ꓑꓸ ꓣꓳ ꓔꓯ ꓣꓱꓽ ꓙ ꓢꓴ ꓢꓯꓼ ꓟꓯ ꓢꓲ ꓒꓽ ꓬꓰ ꓡ ꓟ ꓟꓬꓱꓽ ꓐꓬꓱꓼ ꓘꓶꓽ ꓕꓱ ꓟ ꓓꓳ ꓡꓰꓳ꓾ ꓕꓯ-ꓡꓲ-ꓢꓲ-ꓕꓯ ꓗꓷ ꓡꓰꓳ ꓕꓱ ꓡꓱ ꓐꓯˍ ꓟ ꓥ ꓡꓳ꓿ ꓠꓬꓲ ꓘꓶꓻ ꓕꓲ ꓘꓶ ꓝꓴꓲ ꓖꓼ ꓖꓶˍ ꓟ ꓟꓬꓱꓽ ꓬꓰ ꓓꓳ ꓡꓰꓳ ꓕꓱ ꓡꓱ ꓐꓯˍ ꓟ ꓥ ꓡꓳ꓿ ꓘꓶꓽ ꓫꓵꓽ ꓡꓱ ꓦꓬꓼ ꓠꓬꓲ ꓗꓪ ꓡꓳꓸ ꓠꓬꓲ ꓕꓯ ꓕꓲ ꓘꓳꓼ ꓗꓪ ꓕꓲ ꓧꓪꓹ ꓡꓰ ꓙꓳ ꓥ꓾ ꓕꓲ ꓠꓬꓲ ꓡꓰ ꓙꓳ ꓥ꓾ ꓝꓴꓲ ꓖꓼ ꓖꓶˍ ꓟ ꓦꓬꓼ ꓠꓬꓲ꓿ ꓖꓳ ꓕꓲ ꓠꓬꓲ ꓗꓪ ꓔꓲ ꓒ ꓓꓽ ꓟ ꓠꓬ ꓮꓸ ꓛꓲ ꓠꓬꓲꓽ ꓟ ꓧꓳꓽ ꓔꓯꓹ ꓡ ꓠ ꓗꓹ ꓢꓲꓽ ꓫꓬ ꓦꓲ ꓗꓪ꓿ ꓖꓳ ꓡꓱ ꓢꓲ ꓠꓬꓲ ꓢ ꓫꓱ ꓫꓱ꓾ ꓢ ꓫꓱ ꓫꓱ ꓢꓲ ꓠꓬꓲ ꓪꓴ-ꓢ ꓔꓯ ꓟꓶꓽ ꓡ ꓟ ꓕꓲ ꓟ ꓔꓯ ꓠꓬ ꓢꓰꓼ ꓗꓷ ꓢꓲ ꓠꓬꓲ ꓬꓲ ꓫꓵꓽ ꓕꓱ ꓟ ꓠꓬ ꓮꓽ ꓘꓶꓸ ꓢꓲꓽ ꓫꓬ ꓗꓷ ꓗꓪ ꓔꓲ ꓒ ꓕꓲ ꓘꓳꓼ ꓢꓲ ꓕꓲ ꓧꓪꓸ ꓡꓰ ꓙꓰ ꓓꓻ ꓟ ꓖꓳ ꓕꓲ ꓔꓶꓸ ꓗꓪ ꓙꓰ ꓢꓲ ꓠꓬꓲ ꓫꓵꓽ ꓕꓱ ꓟ ꓕꓱ ꓡꓱ ꓧꓶꓻ ꓙꓰ ꓠ ꓗꓹ꓿ ꓮꓽ ꓟꓬꓹ ꓧꓪꓸ ꓖꓶ ꓙꓰ ꓟꓽ ꓓ꓾ ꓕꓲ ꓧꓪꓸ ꓡꓰ ꓙꓰ ꓠ ꓗꓹ꓿ ꓮ ꓕꓯ ꓔꓲ ꓒ ꓕꓱ ꓟ ꓬꓰ ꓟꓽ ꓜꓳꓽ ꓢꓲ ꓫꓵꓻ ꓐꓷˍ ꓠꓬ ꓝꓮꓲ ꓕꓲ ꓪꓽ ꓙꓰ ꓟꓽ ꓓ꓿ ꓖꓳ ꓡꓱ ꓠꓬꓲ ꓔꓲ ꓒ ꓕꓱ ꓟ ꓔꓯ ꓠꓬ ꓗꓲ ꓡꓲ ꓗꓲ ꓡꓲ ꓟꓶ ꓓꓴ ꓥ ꓙꓳ ꓬꓲ ꓐꓴ ꓞꓶꓹ ꓑꓶꓸ ꓗꓪ ꓗꓲ ꓡꓲ ꓗꓲ ꓡꓲ ꓟꓶ ꓓꓴ ꓞꓳꓹ ꓗꓷ ꓔ ꓪ꓿ ꓮ ꓕꓯ ꓝꓮꓲ ꓠꓬ ꓬꓲ ꓛꓲ ꓒꓯꓹ ꓗꓪ ꓦꓲ ꓚ ꓞꓳꓹ ꓗꓷ ꓔ ꓪ꓿ ꓮꓽ ꓫꓵꓸ ꓫꓵ ꓫꓵꓽ ꓞꓳꓹ ꓗꓷ ꓔ ꓢꓲ ꓠꓬꓲ ꓬꓲ ꓘꓴꓽ ꓠꓯꓸꓼ ꓗꓪ ꓗꓲ ꓡꓲ ꓗꓲ ꓡꓲ ꓖꓶ ꓟꓽ ꓟꓶ꓾ ꓬꓲ ꓢꓯꓼ ꓧꓶ ꓟꓽ ꓐꓵ ꓗꓷ ꓡꓰ ꓐꓯ ꓠꓬ ꓦꓲ ꓚ ꓕꓱ ꓟ ꓚꓰꓹ ꓪ ꓫꓵꓽ꓿ ꓝꓮꓲ ꓕꓲ ꓪꓽ ꓙꓰ ꓠꓬ ꓫꓵꓻ ꓫꓵꓽ ꓖꓳ ꓟ ꓫꓵꓻ ꓟ ꓑꓶꓸ ꓓꓴ ꓬꓲ ꓔꓯ ꓖꓳ ꓓꓳ ꓡ ꓪ ꓫꓵꓽ꓿ ꓖꓳ ꓕꓲ ꓠꓬꓲ ꓟ ꓠꓬ ꓝꓴꓲ ꓖꓽ ꓖꓶ ꓟꓶˍ ꓟ ꓦꓬꓼ ꓠꓬꓲ ꓥ ꓠꓬꓲ ꓔꓲ ꓒ ꓠꓬ ꓬꓲ ꓚꓲ ꓛꓬ ꓐꓱ ꓶˍ ꓟꓲ ꓝꓴꓲ ꓖꓽ ꓖꓶˍ ꓟ ꓟꓬꓱꓽ ꓬꓰ ꓠ ꓗꓹ꓿ ꓕꓲ ꓗꓴꓷꓼ ꓡꓱꓸꓼ ꓗꓪ ꓟ ꓑ ꓫꓬꓼ ꓐꓱ ꓶˍ ꓟꓲ ꓝꓴꓲ ꓖꓽ ꓖꓶˍ ꓟ ꓟꓬꓱꓽ ꓬꓰ ꓠ ꓗꓹ꓿ ꓖꓳ ꓡꓱ ꓠꓬꓲ ꓢꓰꓼ ꓗꓷ ꓟ ꓮꓸ ꓛꓲ ꓕꓱ ꓕꓲ ꓟ ꓟ ꓬꓲ ꓫꓵꓽ ꓔꓯꓹ ꓙꓰ ꓠ ꓗꓹ꓿ ꓖꓳ ꓕꓲ ꓟ ꓠꓬ ꓢꓲ ꓒꓽ ꓬꓰ-ꓢꓴ ꓔꓯ ꓔꓯꓹ ꓔ꓿ ꓮꓸ ꓛꓲ ꓝꓮꓲ ꓕꓲ ꓟ ꓙꓳ꓿ ꓝꓮꓲ ꓕꓲ ꓟ ꓟ ꓠꓬ ꓟꓽ ꓢꓰꓼ꓿ ꓟꓽ ꓢꓰꓼ ꓥ ꓟꓲ ꓔꓲ ꓒ ꓬꓲ ꓚꓲ ꓛꓬ ꓝꓴꓲ ꓥ ꓟꓲ ꓑ ꓫꓬꓼ ꓐꓴ ꓝꓴꓲ ꓥ ꓟꓲ ꓮꓸ ꓛꓲ ꓕꓱ ꓕꓲ ꓟ ꓔꓯ ꓡꓱꓸ ꓗꓷ ꓠ ꓗꓹ ꓫꓵ꓿ ꓪꓽ ꓘꓴ ꓔꓲ ꓗꓷ ꓙꓱꓽ ꓗꓷ ꓡꓱꓸ ꓗꓷ ꓕꓱ ꓡꓱ ꓬꓰ ꓗꓷ ꓕꓯ ꓮꓸ ꓛꓲ ꓕꓲ ꓟ ꓔꓯ ꓶꓼ ꓜꓲ ꓟ ꓟꓵꓽ ꓗꓪ ꓬꓲ ꓬꓲꓼ ꓡ ꓟꓽ ꓗꓴꓸ ꓔ ꓟ ꓟꓵꓽ ꓗꓪ ꓡ ꓞꓳ ꓕꓲ ꓪꓽ ꓢꓲ ꓚꓲ ꓢꓲ ꓖꓳ ꓕꓲ ꓪꓽ ꓡꓰ ꓧꓳꓽ ꓙꓰ ꓠ ꓗꓹ ꓫꓵ꓿ ꓪꓴꓸ ꓢꓲ ꓗꓪ ꓗꓷ ꓔꓲ ꓪ ꓫꓵ꓿ ꓮ ꓗꓳ ꓟ ꓠꓬ ꓐ-ꓣ-ꓐ ꓫꓱ ꓫꓱ ꓟ ꓥ ꓫꓵ꓿ ꓝꓴꓲ ꓶꓻ ꓟꓯꓻ ꓢꓲ ꓠꓬꓲ ꓶꓻ ꓚꓳ ꓢꓲ ꓠꓬꓲ ꓕꓱ ꓡꓱ ꓶꓻ ꓟꓶꓽ ꓡꓰ ꓫꓵ꓿ ꓬꓲ ꓬꓲꓼ ꓡ ꓟꓽ ꓗꓴꓸ꓿ ꓢꓲ ꓒꓽ ꓬꓰ-ꓢꓴ ꓔꓯ ꓡꓯꓼ ꓐꓳ ꓔꓶꓸ ꓓꓴ ꓗꓪ ꓕꓯꓼ ꓔꓶꓸ ꓗꓸ ꓕꓯ ꓢꓲ ꓒꓽ ꓡꓰ ꓕꓯ-ꓡꓲ-ꓢꓲ-ꓕꓯ ꓬꓲ ꓓꓳ ꓡꓰꓳ ꓕꓱ ꓡꓱ ꓐꓯ ꓕꓯ ꓢꓲꓽ ꓫꓬ ꓦꓲ ꓗꓪ ꓗꓹ ꓘꓶꓽ ꓓꓴꓽ ꓗꓪ ꓥ ꓟꓶ ꓫꓵꓽ ꓫꓵꓽ ꓟ ꓗꓷ ꓔ ꓙꓳ ꓥ꓿ ꓕꓱ ꓟ ꓕꓱ ꓟ ꓫꓱ ꓫꓱ ꓫꓵꓽ ꓟꓶ ꓕꓲ ꓒꓯꓹ ꓕꓲ ꓘꓪ ꓕꓱ ꓡꓱ ꓗꓷ ꓔ ꓫꓵꓽ꓿ ꓮ ꓕꓯ ꓢꓲ ꓒꓽ ꓬꓰ-ꓢꓴ ꓡꓰ ꓕꓯ-ꓡꓲ-ꓢꓲ-ꓕꓯ ꓐꓯ ꓕꓯ ꓠꓬ ꓖꓳ ꓟ ꓒꓴ ꓡꓰ ꓗꓷ ꓡꓰ ꓐꓯ ꓫꓵꓽ꓿ ꓕꓲ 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 ꓑꓶꓸ ꓡꓰ ꓫꓵꓽ꓿ ꓮ ꓕꓯ ꓝꓴꓲ ꓖꓽ ꓖꓶˍ ꓟ ꓟꓬꓱꓽ ꓬꓰˍ ꓟ ꓔꓯ ꓪꓴ-ꓢ ꓘꓳ ꓣꓴ ꓗꓷꓳ ꓐꓯ ꓠꓬ ꓟꓶ ꓫꓵꓽ ꓫꓵꓽ ꓖꓳ ꓟ ꓒꓴ ꓒꓴ ꓑꓶꓸ ꓡꓰ ꓫꓵꓽ꓿ ꓮ ꓕꓯ ꓢꓲ ꓒꓽ ꓬꓰ-ꓢꓴ ꓡꓰ ꓕꓯ-ꓡꓲ-ꓢꓲ-ꓕꓯ ꓐꓯ ꓗꓷ ꓟ ꓖꓳ ꓕꓲ ꓠꓬꓲ ꓗꓪ ꓮꓽ ꓗꓶꓸ ꓢꓲꓽ ꓫꓬ ꓗꓷ ꓗꓪ ꓔꓲ ꓒ ꓟꓽ ꓥ ꓠꓬ ꓮꓽ ꓟ ꓟꓲ ꓙꓰ ꓟꓽ ꓓ ꓕꓲ ꓘꓳꓼ ꓕꓲ ꓧꓪꓸ ꓡꓰ ꓙꓰ ꓓꓻ ꓟ ꓖꓳ ꓕꓲ ꓔꓶꓸ ꓥ ꓟꓲ ꓕꓯꓽ ꓢꓲ ꓗꓪ ꓐꓰ ꓠꓯꓸ ꓗꓪ ꓗꓪ ꓛꓲ ꓧꓽ ꓡꓰꓳ꓿ ꓙꓳ ꓗꓳꓹ ꓛꓬ ꓖꓳ ꓟ ꓧꓽ ꓡꓰꓳ꓿ ꓮꓽ ꓟ ꓟꓲ ꓓꓵꓽ ꓙꓰ ꓠꓹ ꓟ ꓗꓹ ꓘꓶꓽ ꓒꓴꓽ ꓗꓷꓳ ꓐꓯˍ ꓟ ꓬꓲ ꓢꓷꓸ ꓡꓰ ꓓꓴ꓿ ꓮ ꓕꓯ ꓖꓳ ꓟ ꓡꓰ ꓟꓽ ꓞꓲ ꓢꓲꓽ ꓫꓬ ꓕꓳ ꓗꓪ ꓟꓽ ꓐꓳ ꓔ ꓟ ꓮꓸ ꓫꓵ ꓕꓲ ꓫꓵꓽ ꓙꓳˍ ꓥ ꓐꓯ ꓕꓯ ꓢꓲꓽ ꓫꓬ ꓦꓲ ꓗ ꓘꓶꓽ꓾ ꓗ ꓘꓶꓽ ꓟ ꓠꓬ ꓗ ꓘꓶꓽ ꓓꓽ ꓟ ꓥ ꓡꓳ꓿ ꓮꓽ ꓟꓬꓹ ꓣꓳ ꓡꓰ ꓒꓴ ꓠ ꓗꓹ ꓫꓵꓽ ꓝꓲꓸ ꓠ ꓗꓹ ꓫꓵꓽ꓿ ꓗ ꓘꓶꓽ ꓟ ꓗꓷ ꓕꓱ ꓡꓱ ꓓꓵ ꓙꓰ ꓗꓴꓸ ꓫꓵꓽ ꓗ ꓘꓶꓽ ꓥ ꓥ꓿ ꓮ ꓕꓯ ꓖꓳ ꓟ ꓢꓲ ꓒꓽ ꓬꓰ-ꓢꓴ ꓙꓲ-ꓢꓴ ꓔꓯ ꓕꓯ ꓔꓶꓸ ꓗꓷ ꓢꓲ ꓠꓬꓲ ꓢꓲ ꓒꓽ ꓬꓰ-ꓢꓴ ꓡꓰ ꓕꓯ-ꓡꓲ-ꓢꓲ-ꓕꓯ ꓕꓱ ꓡꓱ ꓐꓯ ꓕꓯ ꓔ ꓟꓶ ꓧꓽ ꓡꓰ ꓟ ꓡꓰ ꓟꓽ ꓥ ꓓꓴ꓿ ꓗ ꓘꓶꓽ ꓖꓳ ꓟ ꓗꓷ ꓓꓻ ꓬꓲ ꓔꓲ ꓒꓴ ꓙꓰ ꓐꓯ ꓫꓵꓽ꓿ ꓔꓲ ꓕꓲ ꓛꓱꓽ ꓟ ꓕꓲ ꓛꓱꓽ ꓒꓴ ꓙꓰ꓾ ꓔꓲ ꓛꓱꓽ ꓟ ꓕꓲ ꓛꓱꓽ ꓒꓴ ꓙꓰ꓿ ꓝꓮꓲ ꓕꓲ ꓧꓪꓸ ꓝꓲꓸ ꓥ ꓟꓲ ꓒꓴ ꓙꓰ꓾ ꓝꓮꓲ ꓕꓲ ꓧꓪꓸ ꓝꓲꓸ ꓥ ꓟꓲ ꓒꓴ ꓙꓰ꓿ ꓖꓳ ꓕꓲ ꓠꓬꓲ ꓟ ꓗ ꓘꓶꓽ ꓖꓳ ꓟ ꓝꓲꓸ ꓟꓽ ꓠ ꓓꓴ꓿ ꓖꓳ ꓟ ꓠꓬ ꓪꓴ-ꓢ ꓡꓰ ꓢꓯꓼ ꓟꓬ ꓝꓸ ꓟ ꓗ ꓘꓶꓽ ꓒꓴ ꓗꓷꓳ꓾ ꓝꓴꓲ ꓖꓽ ꓖꓶˍ ꓟ ꓗ ꓘꓶꓽ ꓒꓴ ꓗꓷꓳ꓾ ꓪꓴ-ꓢ ꓔꓯ ꓕꓲ ꓙꓰ ꓐ ꓡ ꓟ ꓗ ꓘꓶꓽ ꓒꓴ ꓗꓷꓳ ꓐꓯˍ ꓟ ꓬꓲ ꓟꓸ ꓟꓲꓽ ꓥꓳ꓿ ꓖꓳ ꓡꓱ ꓠꓬꓲ ꓗ ꓘꓶꓽ ꓒꓴˍ ꓟ ꓟꓬꓱꓽ ꓢꓲ ꓒꓽ ꓡꓰ ꓬꓲꓻ ꓓꓳ ꓡꓰꓳ꓿ ꓖꓳ ꓡꓱ ꓠꓬꓲ ꓠꓬꓲꓸ ꓠꓬꓲ ꓣꓳ ꓠꓬ ꓮꓸ ꓛꓵꓼ ꓢꓰꓼ ꓔꓲ ꓟꓽ ꓛꓵ꓾ ꓮ ꓣꓳ ꓢꓰꓼ ꓔꓲ ꓟꓽ ꓛꓵ꓿ ꓣꓳ-ꓟ 12 ꓕꓱ 1 ꓝꓲꓸ ꓗꓪ ꓐꓯˍ ꓕꓯ ꓖꓳ ꓡꓱ ꓠꓬꓲ ꓬꓲꓼ ꓤ ꓠꓬꓲ ꓤ ꓐꓴ ꓥꓪ ꓠꓬ ꓪꓴ-ꓢ ꓫꓱꓸ ꓤ ꓠꓲꓹ ꓗꓪ ꓐꓰ ꓠꓴ ꓪꓽ ꓔꓯ ꓘꓶꓸ ꓖꓶˍ ꓠꓬꓲ ꓠꓴ ꓪꓽ ꓖꓳ ꓓꓱ ꓠꓬ ꓢꓯꓸ ꓢꓯꓸˍ ꓡꓰ ꓢꓲꓽ ꓢꓲꓽ ꓫꓬ ꓫꓬˍ ꓡꓰ ꓬꓲ ꓠꓲꓹ ꓒꓴˍ ꓟ ꓔꓲ ꓓꓴ ꓬꓰ ꓢꓲ ꓬꓲ ꓔꓯ ꓔꓲ ꓖꓶ꓿ ꓠꓴ ꓪꓽ ꓠꓬ ꓦ ꓗꓪ ꓖꓳ ꓡꓱ ꓣꓱꓽ ꓙ ꓙꓲꓽ ꓙꓳˍ ꓡꓳ꓿ ꓠꓬꓲꓸ ꓠꓬꓲ ꓣꓳꓽ ꓠꓬ ꓢꓯꓸ ꓔꓬ ꓟ ꓖꓳ ꓓꓱ ꓕꓱ ꓟ ꓔꓲ ꓖꓶ ꓡꓯ ꓓꓴ꓿ ꓫꓵꓻ ꓟ ꓖꓳ ꓓꓱ ꓔꓯ ꓪꓴ-ꓢ ꓟꓽ ꓠꓵ꓿ ꓫꓵꓻ ꓕꓯꓽ ꓢꓲ ꓔꓲ ꓖꓶˍ ꓠꓬ ꓪꓴ-ꓢ ꓟꓽ ꓠꓵ꓿ ꓫꓵꓻ ꓫꓵꓽ ꓔꓲ ꓖꓶˍ ꓟꓲ ꓪꓴ-ꓢ ꓟꓽ ꓠꓵ꓿ ꓢꓯꓸ ꓔꓬ ꓟ ꓔꓲ ꓖꓶ ꓡꓯ ꓓꓴ꓿ ꓖꓳ ꓡꓱ ꓢꓲ ꓠꓬꓲ ꓣꓳ ꓚꓲ ꓛꓬ ꓖꓳ ꓓꓱ ꓕꓱ ꓟ ꓔꓯ ꓙꓲ-ꓢꓴ ꓡꓰ ꓣꓳ ꓐꓱ ꓶ ꓝꓴꓲ ꓖꓽ ꓖꓶ ꓗꓷ ꓢꓲ ꓖꓽ ꓖꓶˍ ꓟ ꓟꓬꓱꓽ ꓬꓰ ꓗꓷ ꓟ ꓗꓪ ꓐꓰ ꓣꓳ ꓢꓲꓽ ꓫꓬ ꓟ ꓪꓴ-ꓢ ꓔꓯ ꓕꓲ ꓙꓰ ꓓꓻ ꓟ ꓑꓶꓸ ꓓꓴ꓾ ꓪꓴ-ꓢ ꓠ ꓘꓴ ꓫꓵꓽ ꓫꓵꓽ ꓗ ꓟ ꓶ ꓫꓵꓽ ꓫꓵꓽ ꓟꓽ ꓗꓷ ꓡꓰ ꓟ ꓑꓶꓸ ꓓꓴ꓾ ꓬꓲ ꓔꓯ ꓕꓲ ꓙꓰ ꓓꓻ ꓠꓬꓲ ꓬꓲ ꓔꓯ ꓢꓲꓽ ꓢꓲꓽ ꓫꓬ ꓫꓬ ꓡꓰ ꓣꓱꓽ ꓙ ꓡꓯ꓿ ꓕꓱ ꓡꓱ ꓐꓯ ꓫꓵꓽ ꓥꓳ꓿ ꓣꓳ ꓢꓯꓸ ꓔꓬ ꓔ ꓑꓳꓸ ꓬꓲ ꓔꓯ ꓣꓱꓽ ꓙ꓾ ꓣꓱꓽ ꓙ ꓟ ꓦꓬꓼ ꓠꓬꓲ ꓖꓴ ꓡꓰ ꓕꓯ ꓕꓯ-ꓡꓲ-ꓢ-ꓕꓬꓲ ꓐꓯ ꓠꓹ ꓟ ꓬꓲ ꓙꓲ ꓚꓲ ꓡ ꓥꓳ꓿ ꓮꓽ ꓟ ꓙꓲ ꓮꓽ ꓟ ꓚꓲ ꓡ ꓥꓳ꓿ ꓖꓳ ꓕꓲ ꓙꓲ ꓗꓪ ꓛꓲ ꓣꓳ ꓠꓬ ꓢꓲ ꓒꓽ ꓔꓯ ꓢꓲꓽ ꓢꓲꓽ ꓫꓬ ꓫꓬ ꓡꓰ ꓔꓲ ꓖꓶ ꓠ ꓗꓹ ꓡꓳ꓿ ꓢ ꓟ ꓕꓲ ꓟ ꓗꓪ ꓕꓱ ꓡꓱ ꓐꓯˍ ꓥ꓿ ꓕꓯ-ꓡꓲ-ꓢ-ꓕꓬꓲ ꓠꓬꓲ ꓓꓳ ꓡꓰꓳ ꓐꓯˍ ꓟ ꓶꓻ ꓡꓯꓼ ꓐꓵ ꓞꓹ ꓟ ꓮꓽ ꓙꓵ ꓐꓶꓹ ꓖꓴ ꓡꓰ ꓕꓯ ꓶꓻ ꓡꓯꓼ ꓢꓲ ꓒꓽ ꓔꓬ ꓗꓪ ꓙꓰ ꓢꓲ ꓠꓬꓲ ꓶꓻ ꓡꓯꓼ ꓐꓵ ꓢꓴ ꓖꓳ ꓕꓲ ꓪꓽ ꓠꓬ ꓕꓯ-ꓡꓲ-ꓢ-ꓕꓬꓲ ꓕꓱ ꓡꓱ ꓐꓯ ꓠ ꓗꓹ ꓫꓵꓽ ꓥ ꓥ꓿ ꓖꓳ ꓕꓯ ꓶꓻ ꓡꓯꓼ ꓢꓲ ꓒꓽ ꓥꓳ ꓐꓯ ꓠꓬꓲ ꓔꓳꓹ ꓠꓷꓼ ꓓꓴ ꓔꓯꓹ ꓡ ꓢꓲ ꓠꓬꓲ ꓕꓯ-ꓡꓲ-ꓢ-ꓕꓬꓲ ꓔꓳꓹ ꓠꓷꓼ ꓗꓷ ꓫꓵꓽ ꓓꓳ ꓡꓰꓳ꓾ ꓬꓲ ꓓꓳ ꓡꓰꓳ꓾ ꓐꓶꓹ ꓓꓳ ꓡꓰꓳ ꓐꓯˍ ꓟ ꓔꓳꓹ ꓠꓷꓼ ꓗꓷ ꓫꓵꓽ꓿ ꓕꓱ ꓡꓱ ꓖꓳ ꓑꓳꓸ ꓶꓻ ꓡꓯꓼ ꓟꓽ ꓐꓵ ꓞꓹꓳ꓿ ꓖꓳ ꓡꓱ ꓠꓬꓲ ꓣꓳ ꓠꓬꓲꓸ ꓠꓬꓲ ꓟꓲ ꓠꓯ ꓗꓪ ꓔꓬ ꓢꓴ ꓣꓳ ꓕꓲ ꓪꓽ ꓡꓰ ꓕꓲ ꓪꓽ ꓠꓬ ꓶꓻ ꓡꓯꓼ ꓐꓵ ꓞꓹ ꓢꓴˍ ꓡꓰ ꓥ꓿ ꓝꓲ ꓓꓴ ꓒꓳ-ꓡꓳ ꓡꓰ ꓐꓯ ꓕꓯ ꓐꓶꓽ ꓞꓳ ꓔꓯˍ ꓟꓲ ꓐꓵ ꓞꓹ ꓙꓳ꓾ ꓬꓲ-ꓢꓷ-ꓡꓰ ꓡ ꓞꓳ ꓔꓯˍ ꓟꓲ ꓐꓵ ꓞꓹ ꓙꓳ꓿ ꓮꓸ ꓫꓵ ꓬꓰ ꓠꓹ ꓟ ꓶꓻ ꓡꓯꓼ ꓐꓵ ꓞꓹ ꓥ꓿ ꓒꓴ ꓶꓻ ꓡꓯꓼ ꓟꓽ ꓥ꓿ ꓶꓼ ꓓꓳ ꓫꓱꓹ ꓓꓳ ꓢꓯꓼ ꓟꓯꓸ ꓝꓸ ꓟ ꓓꓳ ꓶꓼ ꓥꓳ ꓫꓱꓹ ꓥꓳ ꓚ ꓖꓶ ꓠꓹ ꓟ ꓐꓵ ꓞꓹ ꓥ ꓙꓳ꓿ ꓠꓬꓲꓸ ꓠꓬꓲ ꓣꓳ ꓔꓯ ꓗꓪ ꓔꓬ ꓢꓴ ꓕꓲ ꓣꓳ ꓡꓰ ꓕꓲ ꓣꓳ ꓥ ꓟꓲ ꓖꓳ ꓡꓱ ꓫꓵꓽ ꓐꓵ ꓞꓹ ꓢꓴ ꓥꓳ꓿ ꓕꓲ ꓐꓱ ꓠꓬ ꓒꓴˍ ꓟꓲ ꓐꓵ ꓞꓹ ꓥꓳ꓿ ꓦꓲ ꓪꓴꓻ ꓠ ꓗꓷ ꓡꓰ ꓕꓯ ꓣꓳ ꓒꓴ ꓟ ꓡꓳ꓿ ꓖꓳ ꓡꓱ ꓠꓬꓲ ꓦ ꓐ ꓕꓲ ꓟ ꓕꓲ ꓟ ꓕꓲ ꓐꓶꓻ ꓠ ꓗꓹ ꓣꓳ ꓶ ꓒꓬꓱꓼ ꓡ ꓗꓪ ꓛꓲ ꓶꓻ ꓡꓯꓼ ꓕꓳ ꓶ ꓕꓱ ꓟ ꓑꓲꓸ ꓗꓷ ꓗꓪ ꓛꓲ ꓐꓶꓻ ꓠ ꓗꓹ꓿ ꓟꓽ ꓐꓶꓻ ꓕꓯ ꓣꓳ ꓶ ꓟꓽ ꓒꓬꓱꓼ ꓡ꓿ ꓟꓳꓻ ꓓꓳˍ ꓟꓲ ꓖꓳ ꓡꓱ ꓥꓳ꓿ ꓮꓽ ꓙꓵ ꓡꓱꓸꓼ ꓐꓶꓻ ꓠꓹ ꓟ ꓐꓶꓻ ꓞꓷꓹ ꓗꓷ ꓠꓹ ꓟ ꓒꓴ ꓟꓽ ꓙꓳ ꓐꓷˍ ꓠꓬ ꓦ ꓐ ꓕꓲ ꓟ ꓕꓲ ꓟ ꓕꓱ ꓡꓱ ꓐꓶꓻ ꓕꓲ ꓐꓶꓽ ꓐꓶꓻ ꓖꓴ ꓡꓰ ꓢꓲ ꓠꓬꓲ ꓠꓴ ꓖꓳ ꓑꓳꓸ ꓟꓽ ꓐꓶꓽ ꓟꓽ ꓐꓶꓻ ꓐꓷˍ ꓠꓬ ꓟꓳꓻ ꓓꓳ ꓖꓳ ꓟ ꓠꓴ ꓶ ꓟꓽ ꓥ꓿ ꓔꓯ ꓡꓲ ꓙꓽ ꓥꓳ꓿ ꓖꓳ ꓡꓱ ꓥ ꓟꓲ ꓬꓲ ꓟꓶꓽ ꓕꓲ ꓑꓯꓸ ꓗꓪ ꓛꓲ ꓕꓲ ꓐꓽ ꓗꓪ ꓛꓲ ꓐꓶꓻ ꓗꓷꓳ ꓐꓯ ꓕꓯ ꓠꓬ ꓐꓶꓻ ꓖꓴ ꓡꓰꓳ ꓐꓯˍ ꓟ ꓔꓳꓹ ꓠꓷꓼ ꓓꓳꓹ ꓠꓷꓼ ꓔꓳꓹ ꓗꓷˍ ꓥꓳ꓿ ꓕꓱ ꓡꓱ ꓖꓳ ꓑꓳꓸ ꓠꓴ ꓔꓯ ꓶꓻ ꓡꓯꓼ ꓟꓽ ꓔꓯꓸ ꓡꓳ꓿ ꓖꓳ ꓡꓱ ꓠꓬꓲ ꓠꓬꓲꓸ ꓠꓬꓲ ꓣꓳ ꓠꓬ ꓫꓬꓹ ꓟ ꓔꓯ ꓶꓻ ꓡꓯꓼ ꓐꓵ ꓞꓹ ꓢꓴ ꓟꓽ ꓥ꓿ ꓠꓲꓽ ꓢ-ꓓꓯ ꓔꓯ ꓶꓻ ꓡꓯꓼ ꓐꓵ ꓞꓹ ꓢꓴ ꓟꓽ ꓥ꓿ ꓝꓴꓲ ꓔꓯ ꓶꓻ ꓡꓯꓼ ꓐꓵ ꓞꓹ ꓢꓴ ꓟꓽ ꓥ꓿ ꓟꓲ ꓠꓯ ꓕꓱ ꓟ ꓔꓯ ꓶꓻ ꓡꓯꓼ ꓐꓵ ꓞꓹ ꓢꓴ ꓟꓽ ꓥ꓿ ꓣꓳ ꓢꓲ ꓒꓽ ꓬꓰ-ꓢꓴ ꓙꓲ-ꓢꓴ ꓐꓱ ꓶ ꓢꓯꓸ ꓔꓬ ꓠꓹ ꓟ ꓐꓰ ꓬꓲ ꓶꓼ ꓓꓳ ꓫꓱꓹ ꓓꓳ ꓚ ꓟꓸ ꓖꓶ ꓠꓹ ꓟ ꓶꓻ ꓡꓯꓼ ꓐꓵ ꓞꓹ ꓢꓴ ꓥ꓿ ꓝꓲ ꓓꓴ ꓒꓳ-ꓡꓳ ꓐꓯˍ ꓟ ꓡꓰ ꓐꓰ ꓥꓳ ꓣꓳ ꓕꓲ ꓣꓳ ꓡꓰ ꓕꓲ ꓣꓳ ꓥꓳ꓿ ꓚ ꓟꓽ ꓐ ꓡ ꓥ ꓟꓲ ꓪꓽ ꓘꓴ ꓙ꓾ ꓚ ꓐ ꓡ ꓢꓴ ꓔꓯ ꓔꓳꓹ ꓙ ꓬꓰ ꓙ꓿ ꓕꓱ ꓡꓱ ꓬꓰˍ ꓟ ꓠꓬ ꓪꓴ-ꓢ ꓟꓲꓽ ꓗꓪ ꓑꓯꓹ ꓡꓯꓽ ꓘꓳˍ ꓟ ꓥꓳ꓿ ꓙꓲ-ꓫꓬ-ꓢꓴ ꓡꓯꓼ ꓫꓴ ꓠꓬ ꓙꓲ-ꓫꓬ-ꓢꓴ ꓔꓯ ꓬꓰ ꓙ ꓕꓯ ꓠꓴ ꓟꓶˍ ꓥꓳ ꓙꓳ꓿ ꓟꓸ ꓒ ꓕꓲ ꓪꓽ ꓔꓯ ꓠꓴ ꓔꓳꓹ ꓙ ꓬꓰ ꓙ ꓐꓷˍ ꓠꓬ ꓟꓸ ꓒ ꓟꓶˍ ꓟ ꓡꓯꓼ ꓫꓴ ꓠꓴ ꓟꓶˍ ꓥꓳ ꓙꓳ꓿ ꓖꓳ ꓟ ꓠꓬ ꓣꓳ ꓕꓲ ꓡꓰ ꓪꓴ-ꓢ ꓟꓬꓱꓽ ꓬꓰˍ ꓟ ꓥ ꓡꓳ꓿ ꓖꓳ ꓡꓱ ꓕꓯ ꓣꓳ ꓠꓬ ꓶꓻ ꓡꓯꓼ ꓐꓵ ꓢꓴ ꓟꓽ ꓗꓷ ꓡꓰꓳ꓿ ꓪꓴ-ꓢ ꓔꓯ ꓪ ꓛꓲ ꓠꓬ ꓕꓯ-ꓡꓲ-ꓢ-ꓕꓯ ꓗꓷ ꓠꓬ ꓣꓳ ꓟꓲ ꓠꓯ ꓗꓪ ꓢꓯꓼ ꓕꓵꓼ ꓔ ꓟ ꓚꓵ ꓠꓬ ꓠꓹ ꓟꓴꓽ ꓗꓪ ꓕꓯꓽ ꓢꓲ ꓗꓪ ꓣꓳ ꓐꓱ ꓶ ꓡꓯꓼ ꓫꓴ ꓒꓬꓱꓼ ꓡ ꓥꓳ꓿ ꓮ ꓡꓲꓳ ꓐꓯ ꓠꓬ ꓟꓴ ꓖꓶ ꓓꓴ ꓕꓳ ꓶ 14 ꓕꓱ 13 ꓝꓲꓸ ꓗꓪ ꓐꓯ ꓕꓯ ꓣꓳ ꓢꓯꓼ ꓕꓵꓼ ꓔ ꓟ ꓮꓽ ꓚꓵ ꓣꓳ ꓔꓯ ꓛꓳ ꓢ ꓥꓳ ꓙꓳ꓿ ꓢꓲ ꓒꓽ ꓠꓯꓸꓼ ꓗꓪ ꓫꓵꓻ ꓢꓴ ꓠꓬ ꓶꓼ ꓙꓳˍ ꓡꓳ꓿ ꓢꓯꓼ ꓕꓵꓼ ꓔ ꓟ ꓮꓽ ꓚꓵ ꓛꓳ ꓞꓹ ꓥꓳ ꓕꓱ ꓡꓱ ꓐꓯˍ ꓫꓵ꓿ ꓮꓸ ꓫꓵ ꓑꓶꓸ ꓓꓴ ꓶꓼ ꓙꓳˍ ꓥ ꓐꓯ ꓕꓯ ꓕꓱ ꓡꓱ ꓖꓳ ꓑꓳꓸ ꓶꓻ ꓡꓯꓼ ꓟꓽ ꓐꓵ ꓞꓹꓳ꓿ ꓕꓱ ꓡꓱ ꓖꓳ ꓑꓳꓸ ꓟꓬꓱꓽ ꓬꓰ ꓢꓯꓼ ꓕꓵꓼ ꓟꓽ ꓛꓵꓳ꓿ ꓪꓴꓽ ꓧꓶ ꓠꓽ ꓖꓴ ꓗꓪ ꓛꓲꓳ꓿ ꓪꓴꓽ ꓧꓶ ꓠꓽ ꓔꓬ ꓟ ꓡꓯꓼ ꓟꓽ ꓞꓲ ꓟꓲ ꓠꓯ ꓗꓪ ꓔꓬ ꓕꓯ ꓠꓴ ꓢꓯꓼ ꓕꓵꓼ ꓔ ꓟ ꓙꓬ ꓟꓲ ꓠꓴ ꓮ ꓡꓲ ꓗꓪ ꓛꓲ ꓠꓬ ꓖꓳ ꓗꓪ ꓛꓲ ꓡ ꓥꓳ꓿ ꓕꓯ-ꓡꓲ-ꓢ-ꓕꓯ ꓗꓷ ꓡꓰ ꓟ ꓑꓶꓸ ꓓꓴ ꓠꓴ ꓢꓯꓼ ꓕꓵꓼ ꓔ ꓟ ꓠꓴ ꓟꓶ ꓡꓰꓳ꓾ ꓠꓴ ꓶꓼ ꓗꓷ ꓡꓰꓳ꓿ ꓖꓳ ꓡꓱ ꓐꓯ ꓫꓵꓽ ꓥꓳ꓿ ꓖꓳ ꓡꓱ ꓠꓬꓲ ꓣꓳ ꓠꓬ ꓟꓲ ꓠꓯ ꓗꓪ ꓶꓻ ꓡꓯꓼ ꓐꓵ ꓞꓹ ꓢꓴ ꓟꓽ ꓗꓷ ꓡꓰ ꓠꓹ ꓟ ꓢꓲ ꓒꓽ ꓐꓱ ꓶ ꓶꓻ ꓡꓯꓼ ꓐꓵ ꓞꓹ ꓢꓴˍ ꓡꓰ ꓒꓬꓱꓼ ꓡ ꓝꓲ꓿ ꓖꓳ ꓡꓱ ꓢꓲ ꓠꓬꓲ ꓢꓲ ꓒꓽ ꓡꓰ ꓡꓯꓼ ꓙꓱ ꓔ ꓟ ꓟꓲꓽ ꓐꓲꓽ ꓘꓶꓽ ꓔꓯ ꓬꓲꓻ ꓖꓳ ꓡꓱ ꓝꓲ꓿ ꓢꓲ ꓒꓽ ꓬꓰ-ꓢꓴ ꓙꓲ-ꓢꓴ ꓠꓬ ꓡꓯꓼ ꓐꓳ ꓔꓶꓸ ꓓꓴ ꓗꓪ ꓫꓵꓻ ꓙ ꓟ ꓕꓱ ꓟ ꓠꓬ ꓫꓴꓹ ꓣꓴˍ ꓟ ꓟꓬꓱꓽ ꓶꓻ ꓡꓯꓼ ꓐꓵ ꓞꓹ ꓟ ꓬꓲ ꓓꓳ ꓡꓰ ꓝꓲ ꓫꓵꓽ ꓥꓳ꓿ ꓝꓴꓲ ꓶꓻ ꓡꓯꓼ ꓐꓶ ꓖꓴ ꓡꓰꓳ꓿ ꓠꓲꓽ ꓢ-ꓓꓯ ꓔꓯ ꓓꓵ ꓞꓹ ꓟ ꓟꓽ ꓙꓳ꓿ ꓠꓲꓽ ꓡꓯꓼ ꓒꓯꓹ ꓗꓪ ꓔꓬ ꓢꓴ ꓔꓯ ꓬꓲ ꓡꓰ ꓫꓴꓹ ꓗꓷꓳ꓿ ꓬꓲ ꓔꓯ ꓙꓲ ꓢꓲ ꓠꓬꓲ ꓗꓸ ꓠꓯꓸ ꓗꓪ ꓛꓳ ꓐꓷˍ ꓠꓬ ꓕꓯ-ꓡꓲ-ꓢꓲ-ꓕꓯ ꓥꓳ꓿ 1 ꓒꓲ-ꓕꓱ ཐོ 1 ꓕꓱ 18 19 ꓗꓪ ꓕꓱ ꓡꓱ ꓐꓯ ꓔ ꓥ꓿ ꓮ ꓡꓲ ꓐꓯ ꓠꓬ ꓠꓴ ꓪꓽ ꓒꓵꓽ ꓒ ꓐꓴ ꓗꓪ ꓐꓰ ꓝꓸ ꓩꓴ ꓡ ꓟ ꓙꓲ ꓖꓴ ꓟꓽ ꓙꓳ ꓟ ꓚꓱꓹ ꓗꓪ ꓞꓳ ꓙꓳˍ ꓟ ꓮꓽ ꓙꓵ ꓗꓪ ꓐꓰ ꓠꓴ ꓪꓽ ꓔꓯ ꓫꓴꓹ ꓓꓳ ꓡ ꓟ ꓒꓵꓽ ꓠꓬ ꓐꓬ ꓡꓰ ꓓꓻˍ ꓟ ꓒꓴˍ ꓐꓰ ꓫꓵꓻ ꓟꓽ ꓥ꓿ ꓒꓵꓽˍ ꓟ ꓙꓲ-ꓢꓴ ꓬꓲ ꓫꓵꓽ ꓥ ꓡꓳ꓿ ꓬꓲ ꓠꓬ ꓛꓬꓻ ꓖꓴ ꓟꓽ ꓙꓳˍ ꓟ ꓬꓲ ꓐ ꓟꓽ ꓙꓳˍ ꓟ ꓮ ꓣꓳ ꓤ ꓡꓰ ꓐꓰ ꓗꓹ ꓡꓳ꓿ ꓠꓬꓲꓸ ꓠꓬꓲ ꓝꓴꓲ ꓶꓻ ꓡꓯꓼ ꓟꓽ ꓐꓵ ꓠꓹ ꓟ ꓐꓱ ꓶ꓾ ꓟꓲ ꓠꓯ ꓔꓯ ꓶꓻ ꓡꓯꓼ ꓟꓽ ꓐꓵ ꓠꓹ ꓟ ꓐꓱ ꓶ꓾ ꓣꓳ ꓔꓯ ꓫꓴꓹ ꓓꓳ ꓡ ꓟ ꓒꓵꓽ ꓠꓬ ꓒꓴ ꓟꓽ ꓥ ꓣꓳ꓾ ꓫꓵꓻ ꓖꓶ ꓟꓽ ꓥ ꓣꓳ꓾ ꓛꓲ ꓡꓰ ꓐꓬ ꓡꓰ ꓓꓻˍ ꓟ ꓟꓲ ꓟꓽ ꓥ ꓣꓳ꓿ ꓢꓲ ꓒꓽ ꓬꓰ-ꓢꓴ ꓙꓲ-ꓢꓴ ꓬꓲ ꓫꓵꓽ ꓥ ꓡꓳ꓿ ꓬꓲ ꓫꓵꓽ ꓥ ꓠꓬ ꓬꓲ ꓢꓯꓼ ꓟꓬ ꓔꓯ ꓐꓯˍ ꓥꓳ ꓠꓯ ꓫꓵꓽ ꓕꓲ ꓟ ꓙꓲ ꓓꓳ ꓙꓰ ꓗꓪ ꓠꓬ ꓡ ꓞꓳ ꓠꓬ ꓢꓯꓼ ꓟꓬ ꓞꓷꓹ ꓗꓷ ꓫꓵꓽ ꓡꓯ꓿ ꓢꓲ ꓒꓽ ꓬꓲ ꓫꓵꓽ ꓐꓶ ꓗꓷ ꓟ ꓠꓬ ꓬꓲ ꓢꓯꓼ ꓟꓬ ꓡꓰ ꓣꓳ ꓔꓯ ꓫꓴꓽ ꓔ ꓥ꓿ ꓢꓲ ꓒꓽ ꓬꓲ ꓢꓯꓼ ꓟꓬ ꓢꓲ ꓒꓽ ꓬꓲ ꓫꓵꓽ ꓕꓲ ꓟ ꓠꓬ ꓒꓵꓽ ꓡꓳꓹ ꓬꓰ ꓟ ꓥ ꓡꓳ꓿ ꓬꓲ ꓒꓵꓽ ꓢꓪꓸ ꓠꓬ ꓢꓪꓸ ꓖꓴ ꓟꓽ ꓓ꓿ ꓖꓳ ꓡꓱ ꓒꓵꓽˍ ꓟ ꓡꓰ ꓣꓳ ꓔꓯ ꓪꓴꓻ ꓔ ꓟ ꓑꓶꓸ ꓓꓴ ꓮꓽ ꓔꓳ ꓔꓳ ꓞꓳ ꓙꓳ ꓠꓹ ꓟ ꓟꓽ ꓥ꓿ ꓟꓲ ꓠꓯ ꓔꓯ ꓶꓻ ꓡꓯꓼ ꓐꓵ ꓞꓹ ꓠꓹ ꓟ ꓟꓽ ꓥ꓿ ꓙꓲ-ꓢꓴ ꓠꓯꓸꓼ ꓗꓪ ꓞꓳ ꓙꓳ ꓢꓯꓸ ꓔꓬ ꓢꓲ ꓠꓬꓲ ꓢꓲꓽ ꓢꓲꓽ ꓫꓬ ꓫꓬ ꓪꓴ-ꓢ ꓬꓲ ꓚꓱꓹ ꓗꓪ ꓢꓲ ꓒꓽ ꓡꓰ ꓣꓳ ꓔꓯ ꓫꓴꓹ ꓔ ꓟ ꓠꓯꓸꓼ ꓗꓪ ꓞꓳ ꓙꓳ ꓢꓯꓸ ꓔꓬ ꓠꓹ ꓟ ꓥ ꓡꓳ꓿ ꓡꓲ ꓘꓶꓽ ꓕꓲ ꓘꓶꓽ ꓗꓪ ꓕꓲ ꓡꓶꓸ ꓖꓴ ꓡꓰ ꓠꓬ ꓕꓲ ꓡꓶꓸ ꓗꓪ ꓓꓵꓽ ꓙꓰˍ ꓟ ꓔꓯ ꓕꓲ ꓕꓲ ꓡꓶꓸ ꓟ ꓖꓴ ꓡꓰ ꓢꓲ ꓠꓬꓲ ꓝꓮꓲ ꓕꓲ ꓡꓶꓸ ꓗꓪ ꓓꓵꓽ ꓙꓰˍ ꓟ꓾ ꓕꓲ ꓕꓲ ꓜꓶꓻ ꓖꓴ ꓡꓰ ꓢꓲ ꓠꓬꓲ ꓝꓮꓲ ꓕꓲ ꓜꓶꓻ ꓗꓪ ꓓꓵꓽ ꓙꓰˍ ꓟ ꓕꓱ ꓟ ꓔꓯ ꓕꓯ-ꓡꓲ-ꓢꓲ-ꓕꓯ ꓕꓱ ꓡꓱ ꓐꓯˍ ꓥ ꓡꓳꓹ ꓬꓳ꓿ ꓬꓲ ꓓꓳ ꓡꓰꓳ꓿ ꓕꓱ ꓡꓱ ꓐꓯ ꓫꓵꓽ ꓥꓳ ꓥ꓿ ꓬꓲ ꓟꓸ ꓟꓲ ꓗꓪ ꓡꓳꓸ ꓠꓬꓲ ꓕꓯ ꓘꓶꓽ ꓫꓵꓽ ꓡꓵ ꓕꓲ ꓡꓶꓸ꓾ ꓘꓶꓽ ꓫꓵꓽ ꓫꓵꓽ ꓕꓲ ꓡꓶꓸ ꓕꓱ ꓡꓱ ꓙꓳ ꓥ ꓥ꓿ ꓢꓲꓽ ꓫꓬ ꓕꓳ ꓶ ꓠꓬ ꓘꓶꓽ ꓫꓵꓽ ꓡꓵ ꓕꓳ ꓶ꓾ ꓘꓶꓽ ꓫꓵꓽ ꓫꓵꓽ ꓕꓳ ꓶ ꓙꓳˍ ꓟ ꓡꓰ ꓐꓰ ꓘꓶꓽ ꓫꓵꓽ ꓬꓲ ꓫꓵꓼ꓾ ꓘꓶꓽ ꓫꓵꓽ ꓬꓲ ꓡꓵ ꓕꓱ ꓡꓱ ꓙꓳ ꓥ ꓥ꓿ ꓘꓶꓽ ꓫꓵꓽ ꓬꓲ ꓡꓵ ꓐꓯˍ ꓟ ꓠꓬ ꓙꓱꓽ ꓤ ꓫꓵꓽ ꓡꓰ ꓬꓰ ꓔ ꓟ ꓮꓸ ꓒꓬꓸ ꓕꓯꓽ ꓢꓲ ꓗꓪ ꓐꓳ ꓔ ꓟ ꓥ ꓡꓳ꓿ ꓘꓶꓽ ꓫꓵꓽ ꓬꓲ ꓫꓵꓼ ꓐꓯˍ ꓟ ꓠꓬ ꓙꓲ-ꓢꓴ ꓬꓲ ꓫꓵꓽ ꓡꓰ ꓬꓰ ꓔ ꓟ ꓥ ꓢꓲ ꓠꓬꓲ ꓠꓲꓹ ꓟ ꓗꓪ ꓐꓳ ꓔ ꓡꓳ꓿ ꓖꓳ ꓡꓱ ꓠꓬꓲ ꓘꓶꓽ ꓫꓵꓽ ꓬꓲ ꓡꓵ ꓟ ꓡꓳꓹ ꓬꓰ ꓝꓲ ꓢꓲ ꓠꓬꓲ ꓬꓲ ꓫꓵꓼ ꓗꓪ ꓓꓵꓽ ꓡꓰ ꓝꓲ ꓢꓴ ꓕꓱ ꓟ ꓠꓬ ꓢꓲ ꓒꓽ ꓬꓰ-ꓢꓴ ꓥ ꓡꓳ꓿ ꓕꓱ ꓡꓱ ꓐꓯˍ ꓟ ꓥ ꓡꓳ꓿ ꓘꓶꓽ ꓫꓵꓽ ꓬꓲ ꓡꓵ ꓔꓯ ꓬꓰ ꓐꓲ ꓡꓰ ꓝꓲ ꓢꓴ ꓠꓬ ꓬꓰ-ꓢꓴ ꓥꓳ꓿ ꓟꓷꓽ ꓠꓷꓹ ꓝꓸ ꓘꓶꓽ ꓔꓯ ꓐꓲ ꓡꓰ ꓝꓲ ꓢꓴˍ ꓟꓲ ꓬꓰ-ꓢꓴ ꓥꓳ꓿ ꓖꓳ ꓡꓱ ꓠꓬꓲ ꓠꓬꓲꓸ ꓠꓬꓲ ꓣꓳ ꓔꓯ ꓠꓬ ꓘꓶꓽ ꓫꓵꓽ ꓬꓲ ꓫꓵꓽ ꓗꓪ ꓧꓳꓽ ꓓꓵꓽ ꓙꓰꓳ꓿ ꓢꓲ ꓒꓽ ꓬꓰ-ꓢꓴ ꓦꓵꓻ ꓡ ꓟ ꓠꓬ ꓘꓶꓽ ꓫꓵꓽ ꓬꓲ ꓡꓵꓻ ꓦꓬꓼ ꓠꓬꓲ ꓗꓪ ꓦꓵꓻ ꓡꓳ꓿ ꓖ-ꓡ-ꓕꓲ-ꓬ ꓕꓳ ꓶ ꓗꓪ ꓐꓯ ꓠꓬ ꓙꓵꓽ ꓗ ꓠꓯꓸ ꓘꓪ ꓜꓽ ꓟꓶ ꓜꓽ ꓡꓰ ꓦꓵꓻ ꓔ ꓥ ꓓꓳ꓿ ꓖꓳ ꓟ ꓠꓬ ꓣꓳ ꓔꓯ ꓙꓵꓽ ꓗ ꓗꓪ ꓐꓰ ꓩꓴ ꓗꓷ ꓠꓹ ꓟ ꓥ ꓡꓳ꓿ ꓖꓳ ꓡꓱ ꓐꓯ ꓔ ꓡꓳ꓿ ꓖꓳ ꓡꓱ ꓠꓬꓲ ꓢꓲ ꓒꓽ ꓬꓰ-ꓢꓴ ꓦꓵꓻ ꓡ ꓟ ꓟꓲ ꓙꓵꓽ ꓗ ꓦꓬꓼ ꓠꓬꓲ ꓗꓪ ꓥꓳ꓿ ꓢꓲ ꓒꓽ ꓬꓰ-ꓢꓴ ꓔꓯ ꓕꓯꓼ ꓔꓶꓸ ꓗꓷ ꓟ ꓟꓲ ꓙꓵꓽ ꓗ ꓦꓬꓼ ꓠꓬꓲ ꓗꓪ ꓥꓳ꓿ ꓢꓲ ꓒꓽ ꓬꓰ-ꓢꓴ ꓢꓯꓼ ꓟꓬ ꓖꓶ ꓗꓷ ꓢꓲ ꓠꓬꓲ ꓢꓯꓸ ꓬꓲꓼ ꓡ ꓟ ꓫꓵꓻ ꓗꓷ ꓗꓸ ꓠꓯꓸ ꓢꓯꓸ ꓬꓲꓼ ꓡ ꓟ ꓠꓬ ꓘꓶꓽ ꓫꓵꓽ ꓡꓵ ꓟꓽ ꓥꓳ꓿ ꓢꓲ ꓒꓽ ꓢꓯꓼ ꓟꓬ ꓖꓶ ꓗꓷ ꓢꓲ ꓠꓬꓲ ꓫꓵꓻ ꓢꓲ ꓒꓽ ꓔꓯ ꓧꓪꓸ ꓡꓰ ꓝꓴꓲ ꓔꓯ ꓧꓪꓸ ꓡꓰ ꓢꓲ ꓠꓬꓲ ꓢꓯꓸ ꓬꓲꓼ ꓡ ꓔꓯ ꓬꓲ ꓫꓵꓼ ꓕꓲ ꓡꓶꓸ ꓗꓪ ꓢꓯꓸ ꓔꓬ ꓟ ꓬꓲ ꓫꓵꓼ ꓢꓯꓼ ꓟꓬ ꓫꓵꓼ ꓗꓪ ꓧꓳꓽ ꓓꓵꓽ ꓙꓰꓳ꓿ ꓡ ꓞꓳ ꓫꓵꓼ ꓣꓱꓽ ꓠꓹ ꓟ ꓕꓲ ꓡꓶꓸ ꓗꓪ ꓧꓳꓽ ꓓꓵꓽ ꓙꓰꓳ꓿ ꓠꓬꓲꓸ ꓠꓬꓲ ꓣꓳ ꓔꓯ ꓗꓪ ꓔꓬ ꓢꓴ ꓐꓴ ꓠꓬ ꓞꓳ ꓟꓳꓽ ꓥ ꓟꓲ ꓜꓽ ꓠꓱ ꓥ ꓟꓲ ꓞꓳ ꓑ ꓙꓽ ꓜꓽ ꓟꓶ ꓜꓽ ꓟ ꓥ ꓟꓲ ꓬꓲ ꓫꓵꓼ ꓕꓲ ꓡꓶꓸ ꓗꓪ ꓢꓯꓸ ꓔꓬ ꓢꓴ ꓥ꓾ ꓢꓯꓼ ꓟꓬ ꓫꓵꓼ ꓗꓪ ꓢꓯꓸ ꓔꓬ ꓢꓴ ꓥ꓾ ꓞꓳ ꓙꓳ ꓚꓱꓹ ꓫꓵꓼ ꓗꓪ ꓢꓯꓸ ꓔꓬ ꓢꓴ ꓥ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓡꓰ ꓣꓳ ꓐꓱ ꓶ ꓬꓰ ꓗꓷ ꓟ ꓟꓬꓱꓽ ꓬꓲꓻ ꓓꓳ ꓡꓰꓳ ꓐꓯˍ ꓟ ꓟꓬꓱꓽ ꓕꓱ ꓟ ꓠꓬ ꓣꓳ ꓬꓰ ꓟꓽ ꓐ ꓡ꓿ ꓟꓽ ꓐ ꓡ ꓟ ꓟꓬꓱꓽ ꓢꓲ ꓒꓽ ꓡꓰ ꓬꓰ ꓗꓷ ꓟ ꓑꓶꓸ ꓓꓴ ꓙꓲ ꓠꓲꓹ ꓗꓪ ꓐꓰ ꓬꓲ ꓔꓯ ꓘꓳ ꓣꓴ ꓢꓲ ꓠꓬꓲ ꓬꓲ ꓗꓸ ꓠꓯꓸ ꓢꓲ ꓗꓪ ꓛꓳ ꓠ ꓗꓹ꓿ ꓬꓲ ꓡꓰ ꓝꓲ ꓔ ꓟ ꓟꓬꓱꓽ ꓐꓬꓱꓼ ꓘꓶꓽ ꓬꓲ ꓐꓲ ꓡꓰ ꓝꓲ ꓠ ꓗꓹ꓿ ꓬꓲ ꓡꓰ ꓘꓴ ꓔ ꓟ ꓠꓬ ꓣꓳ ꓠꓲꓹ ꓡꓶꓽ ꓔꓯ ꓛꓳ ꓠꓹ ꓟ ꓘꓴ ꓔ ꓟ ꓟꓽ ꓥ꓿ ꓮ ꓡꓲ ꓠꓲꓹ ꓫꓵ ꓮ ꓡꓲ ꓢꓯꓸ ꓔꓬ ꓠꓹ ꓟ ꓘꓴ ꓔ ꓟ ꓟꓲ ꓟꓽ ꓥ꓿ ꓥꓪ ꓠꓬ ꓬꓰ-ꓢꓴ ꓔꓯ ꓙꓲ ꓗꓷꓳ ꓡꓳꓼ ꓡꓰꓳ꓿ ꓥꓪ ꓠꓬ ꓢꓯꓼ ꓟꓬ ꓟꓶ ꓡꓰꓳ ꓡꓳꓼ ꓡꓰꓳ ꓕꓱ ꓡꓱ ꓐꓯ ꓔꓬ ꓐꓷˍ ꓠꓬ ꓟꓸ ꓟꓲ ꓔꓯ ꓟꓽ ꓧꓳ꓿ ꓟꓸ ꓟꓲ ꓠꓯꓸꓼ ꓗꓪ ꓐꓯ ꓠꓬ ꓢꓲ ꓒꓽ ꓡꓰ ꓠꓴ ꓔꓯ ꓝꓴꓲ ꓗꓪ ꓐꓰ ꓫꓴꓹ ꓔ ꓟ ꓑꓶꓸ ꓓꓴ ꓝꓴꓲ ꓬꓰ ꓠꓹ ꓟ ꓫꓴꓹ ꓔ ꓟ ꓟꓽ ꓥ꓿ ꓠꓯ ꓞꓲꓹ ꓟ ꓗꓪ ꓐꓰ ꓫꓴꓹ ꓓꓳ ꓡ ꓟ ꓑꓶꓸ ꓓꓴ ꓠꓯ ꓞꓲꓹ ꓟ ꓗꓪ ꓔꓬ ꓠꓹ ꓟ ꓟꓽ ꓥ꓿ ꓟꓽ ꓫꓬꓻ ꓟ ꓗꓪ ꓐꓰ ꓫꓴꓹ ꓓꓳ ꓡ ꓟ ꓑꓶꓸ ꓓꓴ ꓟꓽ ꓫꓬꓻ ꓟ ꓠꓯꓸꓼ ꓗꓪ ꓔꓬ ꓓꓴ ꓟꓽ ꓥ꓿ ꓟꓲ ꓠꓯ ꓗꓪ ꓐꓰ ꓫꓴꓹ ꓓꓳ ꓡ ꓟ ꓑꓶꓸ ꓓꓴ ꓟꓲ ꓠꓯ ꓬꓲ ꓡꓲꓽ ꓬꓲ ꓚꓱꓹ ꓔꓯ ꓚ ꓢꓲ ꓠꓬꓲ ꓢꓯꓸ ꓔꓬ ꓓꓴ ꓟꓽ ꓥ꓿ ꓣꓳ ꓗꓳ ꓓꓱ ꓔꓲ ꓟ ꓫꓴꓹ ꓣꓴ ꓟꓶ ꓢꓴ ꓕꓲ ꓣꓳ ꓡꓰ ꓐꓰ ꓢꓯꓸ ꓢꓯꓸ ꓡꓰ ꓢꓲꓽ ꓢꓲꓽ ꓫꓬ ꓫꓬ ꓡꓰ ꓢꓲ ꓒꓽ ꓔꓯ ꓔꓲ ꓶ ꓢꓲ ꓠꓬꓲ ꓢꓲ ꓒꓽ ꓐꓱ ꓶ ꓢꓯꓸ ꓔꓬ ꓠꓹ ꓟ ꓶꓻ ꓡꓯꓼ ꓐꓱ ꓞꓹ ꓢꓴ ꓥ ꓠꓬꓲ ꓢꓲ ꓒꓽ ꓡꓰ ꓙꓲˍ ꓟ ꓚꓳ ꓑꓳ ꓢꓲ ꓒꓽ ꓗꓹ ꓛꓲ ꓖꓳ ꓗꓪ ꓓꓵꓽ ꓡꓯ ꓐꓯˍ ꓟ ꓐꓯ ꓘꓶ ꓖꓳ ꓟ ꓔꓯ ꓑ ꓙꓽ ꓟꓶ ꓠꓹ ꓟ ꓐꓱ ꓶ ꓮ ꓟ ꓣꓳ ꓔꓯ ꓦꓬꓼ ꓠꓬꓲ ꓖꓶ ꓔ ꓟ ꓕꓱ ꓟ ꓠꓯꓸꓼ ꓗꓪ ꓢꓲ ꓒꓽ ꓡꓰ ꓕꓯ-ꓡꓲ-ꓢ-ꓕꓬꓲ ꓐꓯˍ ꓟ ꓡꓰ ꓐꓰ ꓣꓳ ꓥ ꓟꓲ ꓒ-ꓡꓲ-ꓢ-ꓕꓬꓲ ꓢꓲ ꓒꓽ ꓠꓯꓸꓼ ꓗꓪ ꓡꓯꓼ ꓙꓱ ꓔ ꓟ ꓟꓬꓱꓽ ꓔꓯ ꓘꓴꓻ ꓔ ꓟ ꓟꓬꓱꓽ ꓓꓳ ꓡꓰ ꓗꓪ ꓛꓲ ꓦ ꓡꓱ ꓐꓳ ꓐꓳˍ ꓡꓰ ꓣꓱꓽ ꓬꓰ ꓢꓯꓼ ꓕꓵꓼ ꓢꓲ ꓠꓬꓲ ꓢꓯꓼ ꓔꓬ ꓓꓴ ꓓꓰ ꓬꓰ ꓡꓯ ꓐꓰ ꓕꓱ ꓡꓱ ꓢꓯꓼ ꓖꓶ ꓠꓲꓹ ꓫꓵˍ ꓟ ꓕꓱ ꓗꓪ ꓛꓲ ꓡꓯ ꓥꓳ꓿